ꓓ-ꓪꓵ ꓠꓬ ꓪꓴ-ꓢ ꓔꓯ ꓮꓽ ꓘꓶꓸ ꓫꓸ ꓟꓳ ꓪ꓿ ꓔꓯ ꓖ ꓕꓲ ꓟꓴꓽ ꓗꓪ ꓠꓬ ꓜꓲꓼ ꓡꓯꓽ ꓘꓳ ꓟ ꓠꓻ ꓟꓲ ꓣꓳ ꓔꓯ ꓪꓴ-ꓢ ꓡꓰ ꓒꓲ ꓢꓯꓼ ꓬꓲ ꓙꓲ ꓕꓱ ꓡꓱ ꓢꓲ ꓑꓯ ꓫꓬ ꓬꓲ ꓙꓲ ꓕꓱ ꓡꓱ ꓖꓶ ꓔ ꓠꓬꓲ ꓪꓴ-ꓢ ꓔꓯ ꓮꓽ ꓘꓶꓸ ꓫꓸ ꓟꓳ ꓕꓱ ꓡꓱ ꓐꓯ ꓠꓬꓲ ꓥꓳ꓿ ꓮ ꓠꓬꓲ ꓠꓬꓲ ꓕꓱ ꓗꓪ ꓣꓳ ꓐꓳ ꓠꓲꓹ ꓢꓴ ꓕꓱ ꓗꓪ ꓮꓽ ꓙꓵ ꓢꓴ ꓟꓽ ꓜꓲꓼ ꓡ ꓐꓯ ꓟꓽ ꓗꓪ ꓥꓳ ꓡꓰ ꓕꓱ ꓗꓪ ꓜꓲꓼ ꓛꓲ ꓡ ꓢꓴ ꓣꓳ ꓪꓴ-ꓢ ꓔꓯ ꓕꓱ ꓡꓱ ꓫꓱꓹ ꓖꓶˍ ꓟ ꓟꓲ ꓓꓳꓽ ꓖꓶˍ ꓟ ꓕꓱ ꓡꓱ ꓬꓲ ꓙꓲ ꓘꓳ ꓣꓴ ꓟꓶˍ ꓠꓬꓲ ꓫꓸ ꓟꓳ꓿ ꓕꓲ ꓙꓲ ꓗꓪ ꓥ ꓟꓲ ꓥꓪ ꓚꓲ ꓛꓬ ꓪꓴ-ꓢ ꓐꓯ ꓘꓶꓽ ꓗꓪ ꓐꓰ ꓗꓳ ꓑꓳ ꓔ ꓑꓳ ꓥꓪ ꓚꓲ ꓛꓬ ꓐꓱ ꓶ ꓑ ꓙꓽ ꓢꓴ ꓐꓱ ꓶ ꓕꓱ ꓡꓱ ꓐꓯ ꓑꓶ ꓠꓽ ꓟ ꓬꓲ ꓙꓲ ꓘꓳ ꓣꓴ ꓟꓶˍ ꓠꓬ ꓘꓶꓸ ꓫꓸ ꓟꓳ ꓪ꓿ ꓖꓶ ꓡ ꓢꓴ ꓘꓴ ꓜꓲ ꓞꓳ ꓟꓸ ꓒ ꓔꓯ ꓖꓶ ꓘꓶꓸ ꓫꓸ ꓟꓳ ꓕꓱ ꓡꓱ ꓐꓯ ꓔꓬ ꓥꓳ꓿ ꓟꓸ ꓟꓲ ꓕꓱ ꓟ ꓑ ꓙꓽ ꓢꓴ ꓮꓽ ꓙꓵ ꓢꓴ ꓳ-ꓡ-ꓬꓲ ꓗꓪ ꓑ ꓙꓽ ꓢꓴ ꓮꓽ ꓙꓵ ꓥ ꓟꓲ ꓦ ꓗꓪ ꓧꓪꓸ ꓛꓲ ꓓꓴ ꓠꓴ ꓐꓱ ꓶ ꓥꓪ ꓐꓱ ꓶ ꓒꓬꓱꓼ ꓡ ꓝꓲ ꓐꓯ ꓠꓬꓲ ꓥꓪ ꓖꓳ ꓡꓱ ꓶꓼ ꓓꓰꓽ ꓔ ꓥ꓿ ꓖꓳ ꓡꓱ ꓥ ꓟꓲ ꓕꓱ ꓑ ꓗꓪ ꓟꓸ ꓟꓲ ꓐꓱ ꓶ ꓪꓴꓸ ꓡꓰ ꓔꓲ ꓓꓰꓽ ꓢꓲ ꓥꓳ꓿ ꓟꓴ ꓡꓳ ꓗꓪ ꓔꓬ ꓟ ꓐꓯ ꓘꓶ ꓢꓲ ꓒꓽ ꓥꓪ ꓠꓴ ꓐꓹ ꓐ ꓪꓴ-ꓢ ꓳ꓾ ꓠꓴ ꓔꓯ ꓫꓸ ꓟꓳ ꓪ꓿ ꓠꓴ ꓡꓰ ꓢꓯꓸ ꓔꓬ ꓝꓲˍ ꓟ ꓠꓬ ꓠꓴ ꓟꓬꓱꓽ ꓬꓰ ꓠꓹ ꓟ ꓥ ꓡꓳ ꓐꓰ ꓠꓴ ꓐꓯ ꓘꓶ ꓗꓪ ꓖꓳ ꓡꓱ ꓐꓳ ꓔ ꓟ ꓕꓱ ꓡꓱ ꓵ ꓟꓶˍ ꓟ ꓐꓰ ꓕꓲ ꓡꓰ ꓠꓴ ꓡꓰ ꓥꓪ ꓠꓴ ꓔꓯ ꓧꓪꓸ ꓧꓪ ꓕꓲ ꓠꓬꓲ ꓡꓰ ꓕꓲ ꓠꓬꓲ ꓕꓱ ꓡꓱ ꓢꓯꓸ ꓔꓬ ꓝꓲˍ ꓠꓬꓲ ꓪꓴ-ꓢ ꓠꓴ ꓔꓯ ꓮꓽ ꓘꓶꓸ ꓫꓸ ꓟꓳ꓿ ꓕꓱ ꓕꓲ ꓙꓵꓹ ꓗꓪ ꓥ ꓟꓲ ꓠꓴ ꓐꓯ ꓘꓶ ꓗꓪ ꓐꓰ ꓠꓬꓲꓸ ꓠꓬꓲꓸ ꓤ ꓕꓱ ꓡꓱ ꓥꓪ ꓚꓲ ꓛꓬ ꓐꓱ ꓶ ꓐꓰ ꓑ ꓙꓽ ꓢꓴ ꓐꓱ ꓶ ꓧꓪꓸ ꓛꓲ ꓓꓴ ꓙꓳ ꓠꓹ ꓟ ꓕꓱ ꓡꓱ ꓠꓴ ꓐꓯ ꓘꓶ ꓗꓪ ꓐꓰ ꓚ ꓟꓸ ꓠꓹ ꓟ ꓬꓲ ꓙꓵꓹ ꓘꓳ ꓣꓴ ꓟꓶˍ ꓠꓬ ꓮꓽ ꓘꓶꓸ ꓫꓸ ꓟꓳ ꓪ꓿ ꓕꓱ ꓕꓲ ꓙꓵꓹ ꓗꓪ ꓥꓪ ꓡ ꓛꓱ ꓫꓸ ꓕꓱ ꓘꓶꓽ ꓮꓽ ꓙꓵ ꓔꓯ ꓢꓲꓽ ꓫꓬ ꓟ ꓦ ꓡꓰ ꓠꓴ ꓢꓲꓽ ꓫꓬ ꓟ ꓦ ꓡꓰ ꓙꓲꓽ ꓡ ꓢꓲ ꓠꓬꓲ ꓫꓸ ꓕꓱ ꓘꓶꓽ ꓮꓽ ꓙꓵ ꓠꓬ ꓑ ꓙꓽ ꓢꓴ ꓐꓱ ꓶ ꓙꓲ ꓖꓴ ꓙꓳˍ ꓟ ꓦ ꓗꓪ ꓜꓶꓻ ꓟꓴ ꓪꓴꓽ ꓟꓴ ꓡ ꓓꓴ ꓠꓴ ꓐꓯ ꓘꓶ ꓒꓬꓱꓼ ꓡ ꓝꓲ ꓐꓰ ꓢꓲ ꓒꓽ ꓬꓰ-ꓢꓴ ꓟꓬꓱ ꓗꓪ ꓐꓰ ꓓꓰꓽˍ ꓥꓳ꓿ ꓕꓱ ꓒꓬꓱꓼ ꓡ ꓝꓲ꓿ ꓥ ꓪꓽ ꓟꓲ ꓟꓲ ꓟꓶ ꓘꓶ ꓞꓲ ꓗꓪ ꓓꓴ ꓓꓴ ꓤ ꓟꓸ ꓟꓲ ꓗꓪ ꓐꓰ ꓕꓱ ꓡꓱ ꓪꓴꓸ ꓔ ꓑꓳ ꓢꓴ ꓢꓯꓸ ꓐꓯ ꓗꓷ ꓟ ꓐꓰ ꓕꓲ ꓡꓰ ꓢꓯꓼ ꓖꓶ ꓡꓯꓽ ꓘꓳ ꓓꓴ ꓙꓽ ꓖꓶ ꓔ ꓟ ꓠꓬ ꓬꓲ ꓚꓰ ꓪꓴꓸ ꓕꓳ 6 ꓕꓱ 5 ꓝꓲꓸ ꓐꓰ 6 ꓝꓲꓸ ꓖꓳ ꓟ ꓔꓯ ꓕꓱ ꓟꓶ ꓣꓳ ꓢꓲ ꓠꓲ ꓖꓳ ꓡꓱ ꓣꓳ ꓓꓴꓽ ꓙꓽ ꓠꓬꓲ ꓠꓹ ꓟ ꓖꓳ ꓡꓱ ꓙꓽ ꓖꓶ ꓔ ꓟ ꓥꓳ꓿ ꓟꓸ ꓟꓲ ꓬꓲ ꓕꓱ ꓟꓳꓼ ꓠꓬ ꓝꓴꓲ ꓐꓯ ꓢꓲ ꓠꓲ ꓖꓳ ꓡꓱ ꓖꓶ ꓔ ꓥ꓿ ꓟꓸ ꓟꓲ ꓬꓲ ꓕꓱ ꓟꓳꓼ ꓠꓬ ꓝꓴꓲ ꓥꓳ꓿ ꓝꓴꓲ ꓐꓯˍ ꓟ ꓠꓬ ꓔꓶ ꓙꓱꓼ ꓔꓯ ꓟ ꓬꓰˍ ꓟ ꓖꓳ ꓡꓱ ꓥ ꓖꓳ ꓡꓱ ꓐꓯˍ ꓥ꓿ ꓖꓳ ꓟꓸ ꓟꓲ ꓗꓪ ꓟꓽ ꓓꓳ ꓬꓲ ꓢꓯꓼ ꓝꓴꓲ ꓟ ꓔꓯ ꓔꓯ ꓤ ꓔꓲ ꓐꓯ ꓠꓲ ꓬꓲ ꓔꓶ ꓙꓱꓼ ꓔꓶ ꓔ ꓟ ꓑꓶꓸ ꓓꓴ ꓡꓰ꓿ ꓝꓴꓲ ꓐꓯ ꓠꓴ ꓠꓽ ꓮꓽ ꓙꓵ ꓟ ꓬꓲ ꓧꓶꓹ ꓚ ꓖꓳ ꓡꓱ ꓫꓬꓼ ꓐ꓿ ꓝꓴꓲ ꓟ ꓠꓽ ꓣꓳ ꓠꓲꓹ ꓬꓰˍ ꓟ ꓮꓽ ꓟꓯꓸ ꓫꓵ ꓐꓯ ꓓꓴ ꓙꓳˍ ꓥꓳ ꓡꓰ꓿ ꓝꓴꓲ ꓐꓯ ꓕꓽ ꓠꓽ ꓮꓸ ꓫꓵ ꓐꓯ ꓖꓴ ꓟꓽ ꓓ꓾ ꓕꓲ ꓫꓵꓽ ꓕꓲ ꓫꓵꓽ ꓐꓯ ꓠꓬꓲ ꓐꓯ ꓐꓯ ꓡꓰ ꓐꓯ ꓖꓴ ꓟꓽ ꓓ ꓙꓳˍ ꓐ꓿ ꓝꓴꓲ ꓔꓯ ꓟꓳꓸ ꓚꓲ ꓚ ꓠꓽ ꓢꓲꓽ ꓫꓬ ꓕꓳ ꓗꓪ ꓡꓰ ꓚꓲ ꓚ ꓠꓽ ꓥꓳ ꓡꓰ꓿ ꓢꓴ ꓔꓯ ꓟꓽ ꓙꓲ ꓐꓯ ꓠꓴ ꓡꓰ ꓝꓴꓲ ꓔꓲ ꓒꓬꓱꓼ ꓬꓰ ꓥꓳ ꓡꓰ꓿ ꓟꓽ ꓙꓲ ꓓꓴꓽ ꓙꓽ ꓗꓸ ꓠꓴ ꓡꓰ ꓝꓴꓲ ꓕꓲ ꓒꓬꓱꓼ ꓬꓰ ꓐꓷ ꓕꓲ ꓥꓳ ꓡꓰ ꓟꓬ ꓢꓶꓽ ꓡꓳꓸ ꓟꓳꓻ ꓖꓼ ꓡꓰ ꓝꓴꓲ ꓗ ꓬꓰ ꓐꓯ ꓥ꓿ ꓡꓳꓸ ꓟꓳꓻ ꓗꓷ ꓢꓲ ꓣꓳ ꓓꓴꓽ ꓙꓽ ꓗꓷ ꓟ ꓡꓰ ꓝꓴꓲ ꓕꓲ ꓒꓬꓱꓼ ꓬꓰ ꓙꓳ꓿ ꓢꓴ ꓔꓯ ꓓꓶꓽ ꓠꓴ ꓡꓰ ꓝꓴꓲ ꓔꓲ ꓣꓳ ꓠꓽ ꓢꓴ ꓔꓯ ꓟꓽ ꓓꓶꓽ ꓐꓯ ꓟꓽ ꓘꓪ꓾ ꓢꓴ ꓔꓯ ꓟꓽ ꓢꓰꓼ ꓐꓯ ꓟꓽ ꓘꓪ꓿ ꓓꓴꓽ ꓙꓽ ꓟ ꓗꓪ ꓙꓳ ꓢꓴ ꓔꓯ ꓐꓯ ꓪ ꓡꓰ ꓬꓲ ꓫꓵꓹ ꓙꓲꓽ ꓝꓴꓲ ꓐꓯ ꓠꓴ ꓠꓽ ꓟꓯꓹ ꓫꓵꓽ ꓖꓳ ꓡꓱ ꓙꓳ ꓟ ꓔꓯ ꓡꓳꓸ ꓟꓳꓻ ꓪ ꓓꓻ ꓥꓳ ꓡꓰ꓿ ꓡꓯ ꓗꓪ ꓮ ꓢꓴ ꓝꓮꓲ ꓚꓰ ꓪꓴꓸ ꓕꓳ 6 ꓕꓱ 5 ꓝꓲ ꓗꓪ꓾ 5 ꓝꓲ 6 ꓝꓲ ꓗꓪ ꓣꓱꓽ ꓠꓬꓲ ꓡꓯ ꓥꓳ ꓡꓰ꓿ ꓖꓳ ꓗꓪ ꓡꓰ ꓐꓯ ꓐꓷ ꓢꓲ ꓞꓳ ꓤ ꓡꓰ ꓬꓰˍ ꓟ ꓐꓰ ꓓꓴꓽ ꓙꓽˍ ꓟ ꓮꓽ ꓙꓵ ꓠꓬ ꓮ ꓕꓯꓽ ꓟꓲ ꓥꓶˍ ꓟ ꓡꓰ ꓥ ꓟ ꓔꓯ ꓬꓰ ꓧꓳꓽ ꓧꓪ ꓡꓳꓸ ꓟꓳˍ ꓡꓳ꓿ ꓞꓳ ꓤ ꓔꓯ 6 ꓝꓲ ꓞꓳ ꓤ ꓔꓯ ꓟ ꓚꓰꓼ ꓗꓷ ꓐꓷˍ ꓠꓬ ꓙꓲˍ ꓡꓳ ꓫꓵꓽ ꓥꓳ꓿ ꓓꓴꓽ ꓙꓽ ꓢꓲ ꓠꓲꓹ ꓟ ꓫꓸ ꓡꓳ꓿ ꓖꓳ ꓡꓱ ꓐꓯ ꓔ ꓥꓳ ꓡꓰ꓿ ꓞꓳ ꓤ ꓠꓽ ꓔꓯ ꓗꓪ ꓡꓳ ꓟꓲ ꓕꓳ ꓪ ꓚꓳ ꓐꓯ ꓠꓽ ꓡꓳ ꓟꓲ ꓥꓪ ꓚꓳ ꓮ ꓡꓲ ꓐꓳ ꓦ ꓐꓯ ꓕꓽ ꓟꓲ ꓙꓲ ꓑꓳ ꓟ ꓐꓯ ꓥꓳ ꓡꓰ꓿ ꓟꓲ ꓠꓯ ꓕꓱ ꓟ ꓕꓯꓽ ꓢꓲ ꓗꓪ ꓖꓳ ꓡꓱ ꓐꓯ ꓥꓳ ꓡꓰ꓿ ꓞꓳ ꓤ ꓠꓬ ꓥꓶˍ ꓟ ꓮ ꓑꓲꓸ ꓚꓰꓸ ꓔ ꓐꓯ ꓖꓳ ꓡꓱ ꓐꓯ ꓡꓳ ꓟꓲ ꓥꓪ ꓚꓳ ꓠꓽ ꓚꓰꓸ ꓔ ꓐꓯ ꓕꓽ ꓝꓴꓲ ꓓꓽ ꓟ ꓙꓳ ꓢꓴ ꓔꓯ ꓐꓱ ꓫꓵꓽ ꓥꓳ ꓡꓰ꓿ ꓟꓲ ꓠꓯ ꓕꓱ ꓟ ꓗꓪ ꓠꓽ ꓞꓳ ꓤ ꓠꓽ ꓝꓴꓲ ꓓꓽ ꓟ ꓙꓳ ꓢꓴ ꓥ꓿ ꓪꓴ-ꓢ ꓠꓬꓲ ꓖꓳ ꓡꓱ ꓐꓯ ꓦ ꓪꓴ ꓫꓬ ꓐ ꓬꓲ ꓚꓰꓸ ꓪꓴꓸ ꓕꓳ ꓔꓯ ꓗꓪ 6 ꓕꓱ 5 ꓝꓲ 6 ꓝꓲ ꓟ ꓗꓪ ꓛꓳ ꓠꓬꓲ ꓔ ꓮꓸ ꓫꓵ ꓑꓶꓸ ꓓꓴ ꓖꓳ ꓡꓱ ꓪꓴ-ꓢ ꓠꓲ ꓖꓳ ꓡꓱ ꓐꓯˍ ꓐꓯ ꓕꓽ ꓪꓴ-ꓢ ꓡꓰ ꓠꓲ ꓖꓳ ꓡꓱ ꓓꓴꓽ ꓙꓽ ꓢꓴ ꓥꓪ ꓚꓰꓼ ꓗꓷ ꓟ ꓞꓳ ꓤ ꓔꓲ ꓔꓶ ꓔꓯ ꓚꓰꓼ ꓗꓷ ꓟ ꓠꓽ ꓬꓲ ꓡꓲ ꓓꓴꓽ ꓙꓽ ꓢꓴ ꓥꓪ ꓚꓰꓼ ꓗꓷ ꓟ ꓠꓽ ꓟꓽ ꓜꓳꓽ ꓐꓷ ꓥꓪ ꓡꓰ ꓡꓳ ꓟꓲ ꓥꓪ ꓚꓳ ꓐꓯ ꓕꓽ ꓠꓽ ꓓ ꓥꓪ ꓡꓰ ꓥꓪ ꓡꓰ ꓟꓽ ꓜꓳꓽ ꓐꓷ ꓡꓰ ꓢꓴ ꓥꓪ ꓚꓳ ꓐꓯ ꓕꓽ ꓪꓴ-ꓢ ꓡꓰ ꓬꓲ ꓚꓲ ꓛꓬ ꓚꓰꓼ ꓢꓴ ꓪꓴ-ꓢ ꓡꓰ ꓖꓳ ꓡꓱ ꓓꓴꓽ ꓙꓽ ꓗꓷ ꓞꓳ ꓤ ꓔꓯ ꓚꓰꓼ ꓗꓷ ꓟ ꓠꓽ ꓟꓽ ꓜꓳꓽ ꓡꓰ ꓐꓷ ꓪꓰ ꓢꓲ ꓬꓲ ꓡꓲ ꓠꓲꓹ ꓟ ꓫꓸ ꓔ ꓣꓳ ꓔꓯ ꓗꓪ ꓢꓴ ꓢꓯꓸ ꓬꓲ ꓚꓰ ꓪꓴꓸ ꓕꓳ 6 ꓕꓱ 5 ꓝꓲ 6 ꓝꓲ ꓠꓯꓸ ꓘꓴ ꓗꓪ ꓪꓴ ꓐꓯ ꓕꓽ ꓥ ꓡꓰ꓿ ꓮꓸ ꓫꓵ ꓑꓶꓸ ꓓꓴ ꓪꓴ-ꓢ ꓡꓰ ꓣꓳ ꓔꓯ ꓚꓰꓼ ꓢꓴ ꓪꓴ-ꓢ ꓡꓰ ꓕꓲ ꓟꓬ ꓗꓪ ꓛꓲ ꓞꓳ ꓤ ꓔꓯ ꓕꓱ ꓡꓱ ꓐꓯ ꓗꓪ ꓛꓲ ꓕꓱ ꓡꓱ ꓗꓷ ꓬꓰ ꓢꓯꓼ ꓐꓰ ꓠꓲ ꓣꓳ ꓖꓳ ꓡꓱ ꓓꓴꓽ ꓙꓽ ꓓꓴ ꓙꓳ꓿ ꓪ ꓕꓽ ꓠꓽ ꓟꓸ ꓟꓲ ꓟꓸ ꓟꓲ ꓣꓳ ꓣꓱꓽ ꓢꓴ ꓠꓽ ꓙꓲ-ꓢꓴ ꓢꓷꓸ ꓔ ꓥꓳ ꓡꓰ꓿ ꓞꓳ ꓤ ꓥꓶˍ ꓟ ꓠꓽ ꓬꓲ ꓚꓰ ꓪꓴꓸ ꓦꓬꓼ ꓠꓬꓲ ꓗꓪ ꓐꓰ ꓡꓰ ꓕꓱ ꓡꓱ ꓥꓶˍ ꓟ ꓞꓳ ꓤ ꓮ ꓡꓲ ꓟꓸ ꓐꓯ ꓟ ꓘꓪ ꓞꓳ ꓫꓵꓽ ꓮ ꓡꓲ ꓕꓲ ꓫꓵꓽ ꓠꓯꓸ ꓘꓴ ꓗꓪ ꓐꓯ ꓟ ꓘꓪ ꓥꓳ ꓡꓰ꓿ ꓗꓪ ꓒꓴ ꓗꓪ ꓠꓯ ꓐꓯ ꓟ ꓘꓪ ꓮ ꓡꓲ ꓕꓲ ꓫꓵꓽ ꓠꓯꓸ ꓘꓴ ꓗꓪ ꓖꓶ ꓥꓶˍ ꓟ ꓪꓴ-ꓢ ꓘꓳ ꓣꓴ ꓟꓽ ꓐ ꓡꓳ ꓫꓵꓽ ꓬꓲ ꓫꓱꓹ ꓝꓴꓲ ꓖꓳ ꓡꓱ ꓙꓳ ꓞꓹ ꓟ ꓔꓯ ꓖꓳ ꓡꓱ ꓡꓳꓸ ꓞꓹ ꓟ ꓑꓶꓸ ꓓꓴ ꓪꓴ-ꓢ ꓥ ꓟꓲ ꓖꓳ ꓡꓱ ꓠꓲꓹ ꓟ ꓫꓸ ꓫꓵꓽ ꓖꓳ ꓡꓱ ꓫꓸ ꓟ ꓑꓶꓸ ꓓꓴ ꓪꓴ-ꓢ ꓥ ꓟꓲ ꓖꓳ ꓡꓱ ꓐꓯ ꓓꓳ ꓡꓳ ꓫꓵꓽ ꓐꓷ꓿ ꓣꓳ ꓟ ꓕꓳ ꓗꓪ ꓐꓯ ꓠꓬ ꓮꓽ ꓢꓳ ꓝꓮꓲ ꓝꓴꓲ ꓐꓯ ꓟ ꓔꓯ ꓥꓳ ꓡꓰ ꓐꓯ ꓕꓽ ꓠꓽ ꓔꓶ ꓙꓱꓼ ꓔꓯ ꓟ ꓬꓲꓼ ꓡꓰ ꓟ ꓥ ꓖꓳ ꓡꓱ ꓐꓯ ꓥꓳ ꓡꓰ꓿ ꓣꓳ ꓟ ꓕꓳ ꓗꓪ ꓔꓬ ꓪ ꓛꓬ ꓔꓶ ꓙꓱꓼ ꓔꓯ ꓟ ꓬꓲꓼ ꓡꓰ ꓟ ꓣꓳ ꓡꓲ ꓢꓴ ꓥꓪ ꓙꓳ ꓐꓯ ꓓꓽ ꓮ ꓟꓯꓹ ꓫꓵ ꓐꓶ ꓠꓹ ꓐꓯ ꓠꓹ ꓥꓳ ꓡꓰ꓿ ꓛꓬꓹ ꓐꓶ ꓢꓴ ꓖꓶ ꓢꓷꓸ ꓔ ꓥꓳ ꓡ ꓛꓳ ꓐꓶ ꓢꓴ ꓖꓶ ꓢꓷꓸ ꓔ ꓥꓳ꓿ ꓐꓶ ꓩꓴ ꓕꓲ ꓟ ꓔꓯ ꓕꓱ ꓡꓱ ꓐꓶ ꓕꓽ ꓟ ꓜꓰꓼ ꓬꓰ ꓠꓴ ꓟ ꓬꓰ ꓬꓰ ꓠꓴ ꓥꓳ ꓡꓰ ꓒꓯꓹ ꓬꓰ ꓠꓴ ꓧꓶꓸ ꓬꓰ ꓠꓴ ꓖꓳ ꓟ ꓔꓯ ꓖꓳ ꓡꓱ ꓗꓹ ꓬꓰ ꓠꓴ ꓠꓬ ꓧꓶꓸ ꓬꓰ ꓠꓴ ꓔꓯ ꓝꓴꓲ ꓖꓳ ꓡꓱ ꓐꓱ ꓫꓵꓽ ꓥ ꓐꓯˍ ꓥꓳ ꓡꓰ꓿ ꓣꓳ ꓟꓳꓸ ꓙ ꓦ ꓠꓴ ꓖꓰ ꓠꓹ ꓟ ꓟꓳꓸ ꓙ ꓦ ꓠꓴ ꓠꓬ ꓟꓶ ꓥ ꓗꓪ ꓟꓳꓸ ꓙ ꓦ ꓖꓳ ꓡꓱ ꓖꓶ ꓠꓬꓲ ꓪ ꓒꓵꓽ ꓔꓯ ꓢꓲ ꓔ ꓔ ꓔꓯ ꓢꓲ ꓖꓰ ꓬꓰ ꓠꓴ ꓔꓶ ꓙꓱꓼ ꓟ ꓬꓰ ꓬꓰ ꓥꓳ ꓡꓰ꓿ ꓖꓳ ꓟ ꓖꓶ ꓔꓯ ꓗꓪ ꓟꓸ ꓟꓲ ꓡꓳ ꓚ ꓐꓯ ꓕꓽ ꓝꓴꓲ ꓔꓶ ꓙꓱꓼ ꓔꓯ ꓟ ꓬꓰ ꓬꓰ ꓟ ꓟ ꓬꓰ ꓬꓰ ꓟ ꓑꓶꓸ ꓓꓴ ꓝꓴꓲ ꓖꓳ ꓡꓱ ꓐꓱ ꓫꓬꓹ ꓐ ꓥꓳ ꓡꓰ꓿ ꓮ ꓕꓽ ꓢꓲ ꓝꓮꓲ ꓟꓲ ꓠꓯ ꓕꓱ ꓟ ꓕꓯꓽ ꓢꓲ ꓗꓪ ꓮ ꓢꓲ ꓝꓮꓲ ꓬꓲ ꓚꓰ ꓪꓴꓸ ꓕꓳ ꓛꓳꓼ ꓕꓱ ꓠꓯꓸ ꓘꓴ ꓗꓪ ꓐꓯ ꓗꓷ ꓟ ꓐꓰ ꓕꓲ ꓡꓰ ꓣꓳ ꓟ ꓕꓳ ꓗꓪ ꓖꓶ ꓡꓲ ꓢ ꓡꓰ ꓐꓯ ꓐꓯ ꓕꓽ ꓞꓳ ꓤ ꓠꓽ ꓥꓳ ꓡꓰ ꓝꓴꓲ ꓙꓵꓽ ꓪ ꓠꓬꓲˍ ꓟ ꓠꓯꓸ ꓘꓴ ꓗꓪ ꓔꓬ ꓢꓴˍ ꓡꓰ ꓥ ꓖꓳ ꓡꓱ ꓪꓴꓸ ꓗꓪ ꓖꓶ ꓖꓳ ꓡꓱ ꓡꓳꓸ ꓟꓳꓻ ꓪ ꓓ꓿ ꓟꓲ ꓠꓯ ꓗꓪ ꓔꓱꓹ ꓜꓳꓽ ꓢꓴ ꓞꓳ ꓤ ꓗꓳ ꓡꓳ ꓗꓪ ꓥꓳ ꓡꓰ ꓮ ꓢꓳ ꓢꓯꓸ ꓐꓯ ꓗꓷ ꓟ ꓐꓰ ꓕꓲ ꓡꓰ ꓧꓪꓽ ꓒꓴ ꓧꓪꓽ ꓠꓯ ꓞꓳ ꓫꓵꓽ ꓞꓳ ꓙꓲꓽ ꓮ ꓡꓲ ꓫꓵꓽ ꓡ ꓞꓳ ꓠꓯꓸ ꓘꓴ ꓗꓪ ꓥ ꓟꓲ ꓔꓱꓹ ꓜꓳꓽ ꓢꓴ ꓙꓲˍ ꓟ ꓬꓰ ꓢꓴ ꓐꓲ ꓜꓲꓼ ꓢꓴ ꓖꓳ ꓡꓱ ꓫꓵꓽ ꓕꓲ ꓣꓳ ꓡꓰ ꓟ ꓠꓬꓹ ꓙꓳ꓿ ꓣꓳ ꓟ ꓕꓳ ꓢ ꓕꓱ ꓠꓽ ꓪꓽ ꓬꓲ ꓙꓲ ꓙꓳˍ ꓕꓽ ꓵ ꓠꓲꓹ ꓫꓵˍ ꓢꓴ ꓠꓬꓲ ꓵ ꓛꓬ ꓡꓳ ꓥꓳ ꓡꓰ ꓢ ꓕꓱ ꓗꓴ ꓝꓲꓸ ꓗꓪ ꓐꓰ ꓞꓲ ꓠꓽ ꓕꓱ ꓗꓴ ꓝꓲꓸ ꓗꓪ ꓐꓰ ꓞꓲ ꓠꓽ ꓝꓲꓸ ꓠꓯꓸ ꓘꓴ ꓗꓪ ꓖꓳ ꓡꓱ ꓐꓯ ꓔ꓿ ꓣꓳ ꓟ ꓕꓳ ꓢ ꓕꓱ ꓗꓴ ꓝꓲꓸ ꓗꓪ ꓐꓰ ꓞꓲ ꓠꓽ ꓝꓲꓸ ꓠꓯꓸ ꓘꓴ ꓗꓪ ꓖꓳ ꓡꓱ ꓐꓯ ꓔ꓿ ꓝꓴꓲ ꓙꓵꓽ ꓪ ꓠꓬꓲˍ ꓟ ꓠꓯꓸ ꓘꓴ ꓗꓪ ꓔꓬ ꓢꓴˍ ꓡꓰ ꓥ꓿ ꓮ ꓞꓳ ꓝꓮꓲ ꓐꓯ ꓗꓷ ꓟ ꓙꓲ ꓫꓬꓹ ꓢꓴ ꓕꓲ ꓣꓳˍ ꓟꓲ ꓟꓽ ꓙꓳ ꓖꓳ ꓡꓱ ꓐꓯ ꓔ꓿ ꓖꓳ ꓟ ꓐꓰ ꓕꓲ ꓡꓰ ꓟꓸ ꓟꓲ ꓝꓲꓸ ꓠꓲꓹ ꓐꓯ ꓟꓴꓽ ꓖꓪ ꓕꓳ ꓗꓪ ꓖꓳ ꓡꓱ ꓐꓯ ꓔ ꓪ ꓫꓵꓽ ꓙꓳˍ ꓥꓳ ꓡꓰ ꓞꓲ ꓡꓲ ꓕꓱ ꓕꓲ ꓝꓲꓸ ꓗꓪ ꓐꓰ ꓢ ꓝꓲꓸ ꓟ ꓠꓯꓸ ꓘꓴ ꓗꓪ ꓪꓴꓸ ꓡꓰ ꓕꓲ ꓐꓯ ꓔ꓿ ꓙꓲ ꓫꓵꓽ ꓕꓲ ꓣꓳ ꓟꓽ ꓠꓬꓹ ꓙꓳ꓿ ꓪꓴꓸ ꓗꓪ ꓖꓳ ꓡꓱ ꓐꓯ ꓔ꓿ ꓙꓽ ꓜꓲꓼ ꓐ ꓡꓳ ꓫꓵꓽ ꓕꓲ ꓣꓳ ꓡꓰ ꓟꓽ ꓠꓬꓹ ꓙꓳ꓿ ꓟꓲ ꓠꓯ ꓗꓪ ꓪꓴ-ꓢ ꓔꓯ ꓟꓽ ꓢꓷꓸ ꓢꓴ ꓡ ꓞꓳ ꓠꓽ ꓡꓰ ꓗꓹ ꓐꓯ ꓠꓬ ꓪꓴ-ꓢ ꓔꓯ ꓟꓽ ꓢꓷꓸ ꓢꓴ ꓡ ꓞꓳ ꓠꓬ ꓢꓷꓸ ꓠꓲꓹ ꓔꓯ ꓢꓷꓸ ꓡ ꓐꓯ ꓥꓪ ꓠꓽ ꓮꓽ ꓘꓶꓸ ꓓꓻ ꓢꓴ ꓥ꓿ ꓖꓳ ꓡꓱ ꓫꓵꓽ ꓠꓲꓹ ꓘꓶꓽ ꓘꓹ ꓟ ꓠꓲꓹ ꓟ ꓖꓳ ꓡꓱ ꓫꓵꓽ ꓙꓳˍ ꓥꓳ ꓡꓰ꓿ ꓥꓪ ꓢꓴ ꓓꓽ ꓢ ꓔꓯ ꓗꓴꓸ ꓓꓳ ꓫꓵꓽ ꓐ ꓡ ꓐꓯ ꓥꓪ ꓠꓽ ꓓꓻ ꓥ꓿ ꓟꓷꓽ ꓠꓷꓹ ꓗꓪ ꓐꓰ ꓟꓽ ꓐꓯ ꓓꓳ ꓡ ꓖꓶ ꓥꓪ ꓠꓽ ꓗꓴꓸ ꓖꓳ ꓡꓱ ꓡ ꓞꓳ ꓠꓽ ꓖꓳ ꓡꓱ ꓫꓵꓽ ꓓꓴꓽ ꓙꓽ ꓗꓴˍ ꓟ ꓓꓴꓽ ꓙꓽˍ ꓟ ꓬꓲ ꓫꓱꓹ ꓥꓳ ꓡꓰ ꓟꓴ ꓠꓲꓹ ꓙꓳˍ ꓟ ꓘꓶꓽ ꓘꓹ ꓠꓲꓹ ꓙꓳˍ ꓟ ꓖꓳ ꓡꓱ ꓫꓵꓽ ꓟꓲ ꓞꓳ ꓤ ꓠꓯꓸ ꓘꓴ ꓗꓪ ꓠꓬꓲ ꓖꓳ ꓡꓱ ꓫꓵꓽ ꓙꓳ ꓞꓹ ꓟ ꓑꓶꓸ ꓓꓴ ꓖꓳ ꓡꓱ ꓘꓶꓽ ꓘꓹ ꓠꓲꓹ ꓘꓹ ꓟ ꓔꓯ ꓠꓬꓲ ꓪꓴ-ꓢ ꓟꓽ ꓠꓲꓹ ꓒꓴˍ ꓐꓯ ꓠꓴ ꓖꓳ ꓡꓱ ꓟꓸ ꓟꓲ ꓗꓪ ꓖꓶ ꓮꓽ ꓘꓶꓸ ꓙꓳˍ ꓥꓳ ꓡꓰ꓿ ꓖꓳ ꓡꓱ ꓠꓬꓲ ꓞꓳ ꓤ ꓪꓴ-ꓢ ꓠꓽ ꓞꓳ ꓤ ꓠꓲꓹ ꓟ ꓔꓯ ꓢꓲ ꓡꓳꓸ ꓔ ꓐꓯˍ ꓥ꓿ ꓞꓳ ꓤ ꓠꓲꓹ ꓟ ꓔꓯ ꓢꓲ ꓡꓳꓸ ꓠꓬꓲ ꓢꓴ ꓥ ꓖꓳ ꓡꓱ ꓐꓯˍ꓿ ꓖꓳ ꓥ ꓑꓶꓸ ꓓꓴ ꓣꓳ ꓦ ꓡꓱ ꓢꓴ ꓪꓴ-ꓢ ꓤ ꓠꓱ ꓠꓽ ꓮ ꓡꓲ ꓓꓻ ꓟꓽ ꓓ ꓥ ꓟꓲ ꓠꓲꓹ ꓟ ꓕꓲ ꓟꓽ ꓘꓶꓸ ꓬꓰ ꓚꓲˍ ꓟ ꓔꓯ ꓡꓳꓸ ꓟꓳꓻ ꓪ ꓓꓽ ꓥ꓿ ꓠꓲꓹ ꓟ ꓕꓲ ꓟ ꓔꓲ ꓠꓲꓹ ꓟ ꓕꓲ ꓟ ꓔꓲ ꓪꓴ-ꓢ ꓚꓱꓹ ꓗꓪ ꓪꓴ-ꓢ ꓔꓯ ꓠꓲꓹ ꓠꓴˍ ꓟ ꓗꓪ ꓟꓽ ꓓꓴꓽ ꓙꓽ ꓐꓷˍ ꓠꓬ ꓮ ꓡꓲ ꓥ ꓟꓲ ꓥꓳ ꓡꓰ ꓝꓴꓲ ꓟ ꓠꓯꓸ ꓘꓴꓽ ꓗꓪ ꓔꓲ ꓝꓴꓲ ꓙꓵꓽ ꓪ ꓠꓬꓲˍ ꓟ ꓠꓯꓸ ꓘꓴꓽ ꓗꓪ ꓔꓲ ꓣꓳ ꓠꓬ ꓞꓳꓹ ꓞꓹ ꓢꓴ ꓗꓷ ꓡꓰ ꓗꓪ ꓗꓷ ꓡꓰ ꓐ ꓡ꓿ ꓮ ꓠꓱ ꓟ ꓦꓬꓼ ꓠꓬꓲ ꓗꓪ ꓡꓳꓸ ꓠꓬꓲ ꓕꓯ ꓕꓱ ꓡꓱ ꓗꓹ ꓟ ꓑꓶꓸ ꓓꓴ ꓪꓴ-ꓢ ꓡꓰ ꓟꓸ ꓙꓽˍ ꓟ ꓖꓶ ꓕꓲ ꓜꓶꓻ ꓡꓰ ꓕꓲ ꓜꓶꓻ ꓗꓪ ꓟꓸ ꓙꓽˍ ꓟ ꓖꓳ ꓡꓱ ꓫꓬꓼ ꓘꓶꓸ ꓙꓳ ꓗꓷ ꓟ ꓥꓳ ꓡꓰ꓿ ꓣꓳ ꓟꓸ ꓟꓲ ꓵ ꓢꓴ ꓠꓬ ꓖꓳ ꓡꓱ ꓢꓷ ꓪ ꓓꓻ ꓠꓴ ꓪꓽ ꓦꓬꓼ ꓠꓬꓲ ꓗꓪ ꓟꓲ ꓖꓳ ꓡꓱ ꓔꓲ ꓥ ꓐꓷ꓿ ꓠꓴ ꓪꓽ ꓦꓬꓼ ꓠꓬꓲ ꓗꓪ ꓟꓲ ꓪꓴ-ꓢ ꓐꓯ ꓘꓶ ꓔꓯ ꓟꓷꓽ ꓠꓷꓹ ꓝꓸ ꓘꓶ ꓔꓯ ꓟꓽ ꓠ ꓠꓹ ꓪꓴ-ꓢ ꓡꓰ ꓢꓲ ꓔꓳꓸ ꓫꓵꓽ ꓟꓷꓽ ꓠꓷꓹ ꓝꓸ ꓒꓳꓹ ꓔꓶ ꓡꓰ ꓐꓯ ꓝꓲ ꓥ ꓟꓲ ꓟꓽ ꓘꓳ ꓣꓴ ꓥꓳ ꓡꓰ꓿ ꓒꓳꓹ ꓔꓳ ꓖꓳ ꓡꓱ ꓗꓷ ꓐꓽ ꓪ ꓔ ꓪꓴ-ꓢ ꓠꓬ ꓘꓶꓻ ꓠꓲꓹ ꓟ ꓦꓶ ꓡ ꓢꓲ ꓠꓬꓲ ꓮ ꓡꓲ ꓥ ꓦꓲ ꓡꓲ ꓓꓽ ꓟ ꓠꓴ ꓪꓽ ꓔꓯ ꓫꓬꓹ ꓝꓲ ꓢꓲ ꓠꓬꓲ ꓪꓴ-ꓢ ꓔꓯ ꓒꓳꓹ ꓔꓳ ꓢꓴ ꓕꓲ ꓜꓲ ꓟ ꓔꓯ ꓮꓽ ꓙꓵ ꓢꓯꓸ ꓫꓵꓽ ꓮꓽ ꓙꓵ ꓟꓲ ꓠꓯ ꓗꓪ ꓙꓳˍ ꓟ ꓮꓽ ꓙꓵ ꓐꓯˍ ꓥꓳ ꓡꓰ꓿ ꓬꓲ ꓛꓳ ꓞꓰꓻ ꓡꓰ ꓝꓲ ꓟ ꓣꓳ ꓢꓷꓸˍ ꓟ ꓥꓳ꓿ ꓖꓳ ꓟ ꓐꓰ ꓕꓲ ꓡꓰ ꓠꓬꓲꓸ ꓠꓬꓲ ꓦꓬꓼ ꓠꓬꓲ ꓗꓪ ꓥ ꓟꓲ ꓖꓳ ꓡꓱ ꓔꓲ ꓞꓳ ꓤ ꓠꓽ ꓥꓳ ꓡꓰ꓿ ꓝꓴꓲ ꓠꓯꓸ ꓘꓴꓽ ꓗꓪ ꓔꓲ ꓠꓬ ꓟꓬꓽ ꓠꓬꓲ ꓟ ꓠꓽ ꓥꓳ ꓡꓰ꓿ ꓢꓲ ꓒꓽ ꓬꓰ-ꓢꓴ ꓔꓯ ꓟꓽ ꓢꓷꓸ ꓢꓴ ꓟꓽ ꓘꓳ ꓣꓴ ꓢꓴ ꓠꓽ ꓖꓳ ꓡꓱ ꓝꓴꓲ ꓠꓯꓸ ꓘꓴꓽ ꓗꓪ ꓔꓲ ꓖꓳ ꓡꓱ ꓟꓬꓽ ꓠꓬꓲ ꓪꓴꓽ ꓡ ꓔꓬ ꓟ ꓔꓯ ꓮ ꓡꓲ ꓥ꓿ ꓝꓴꓲ ꓠꓯꓸ ꓘꓴꓽ ꓗꓪ ꓗꓹ ꓛꓲ ꓔꓬ ꓟ ꓔꓯ ꓖꓳ ꓡꓱ ꓡꓳꓸ ꓟꓳ ꓪ ꓓ꓿ ꓖꓳ ꓡꓱ ꓥ ꓟ ꓑꓶꓸ ꓓꓴ ꓣꓳ ꓗꓪ ꓛꓲ ꓓꓴ ꓮꓽ ꓘꓶꓸ ꓙꓳ ꓟ ꓥꓳ꓿ ꓤ ꓠꓬ 1 ꓬꓳ-ꓦ ꓕꓳ 1 ꓕꓱ 8 ꓝꓲ ꓗꓪ ꓥ ꓟꓬꓽ ꓡꓰ ꓐꓯ ꓐꓷˍ ꓐꓯ ꓕꓽ ꓝꓴꓲ ꓔꓯ ꓟꓳ ꓥꓪ ꓠꓬ ꓝꓴꓲ ꓟꓽ ꓙꓳ ꓐꓯ ꓢꓴ ꓙꓳ ꓐꓷˍ ꓠꓬ ꓚꓲ ꓛꓬ ꓔꓯ ꓗꓶꓸ ꓢꓴ ꓥ ꓢꓲ ꓠꓬꓲ ꓖꓳ ꓡꓱ ꓐꓯ ꓢꓴ ꓟ ꓠꓯꓸꓼ ꓗꓪ ꓔꓱꓹˍ ꓟ ꓟꓽ ꓙꓳ ꓖꓳ ꓡꓱ ꓐꓯ ꓔ꓿ ꓖꓳ ꓟ ꓟꓲ ꓝꓴꓲ ꓥ ꓐꓯ ꓠꓲꓹ ꓫꓵ ꓫꓵ ꓬꓲ ꓕꓲ ꓟꓳꓽ ꓟ ꓠꓬ ꓢꓴ ꓝꓮꓲ ꓐꓯ ꓗꓷ ꓟ ꓐꓰ ꓕꓲ ꓡꓰ ꓘꓶꓽ ꓘꓹ ꓟ ꓥꓳ ꓡꓰ꓿ ꓥꓪ ꓠꓬ ꓝꓴꓲ ꓟꓽ ꓙꓳ꓾ ꓥꓪ ꓠꓬ ꓞꓳ ꓤ ꓖꓶ ꓟꓽ ꓢꓰꓼˍ ꓡꓯ꓾ ꓢꓴ ꓔꓯ ꓖꓶ ꓟꓽ ꓙꓲ ꓠ ꓟꓽ ꓬꓰˍ ꓡꓯ꓿ ꓖꓳ ꓡꓱ ꓐꓯ ꓠꓬꓹ ꓖꓶ ꓠꓲ ꓞꓳ ꓤ ꓟꓽ ꓢꓰꓼˍ ꓥꓳ꓿ ꓥꓪ ꓣꓳ ꓚꓲ ꓛꓬ ꓖꓶ ꓥꓳ ꓡꓰ ꓢꓴ ꓔꓯ ꓟꓽ ꓢꓰꓼ ꓠꓬꓲ ꓟꓽ ꓓꓶꓽ ꓠꓬꓲ ꓐꓯ ꓚꓳ꓿ ꓖꓳ ꓡꓱ ꓥ ꓟꓬ ꓢꓴ ꓝꓮꓲ ꓐꓯ ꓗꓷ ꓟ ꓐꓰ ꓕꓲ ꓡꓰ ꓞꓳ ꓤ ꓠꓽ ꓓꓴꓽ ꓙꓽˍ ꓟ ꓥꓳ ꓡꓰ꓿ ꓠꓲꓹ ꓟ ꓠꓽ ꓬꓲ ꓞꓲ ꓗꓷ ꓡꓰ ꓡꓰ ꓓꓴꓽ ꓙꓽ ꓗꓪ ꓢꓲ ꓫꓬ ꓕꓳ ꓐꓯ ꓪ ꓡꓰ ꓓꓴꓽ ꓙꓽˍ ꓟ ꓡꓰ ꓠꓲ ꓟꓽ ꓙꓲˍ ꓟ ꓓꓴꓽ ꓙꓽ ꓠꓽ ꓝꓴꓲ ꓔꓬ ꓖꓳ ꓡꓱ ꓐꓯ ꓥꓳ ꓡꓰ꓿ ꓠꓬ ꓢꓶꓽ ꓡꓰ ꓠꓲ ꓟꓽ ꓙꓲˍ ꓟ ꓔꓯ ꓡꓳꓸ ꓐꓯ ꓝꓴꓲ ꓖꓳ ꓗꓷ ꓬꓰ ꓐꓯ ꓥꓳ ꓡꓰ꓿ ꓖꓳ ꓡꓱ ꓥ ꓟ ꓑꓶꓸ ꓓꓴ ꓝꓴꓲ ꓟꓽ ꓐꓯ ꓠꓲꓹ ꓫꓵˍ ꓟ ꓠꓽ ꓝꓴꓲ ꓟꓽ ꓙꓳ ꓢꓴ ꓕꓲ ꓣꓳ ꓡꓰ ꓟꓽ ꓠꓬꓹ ꓐꓯ ꓠꓴ ꓬꓲ ꓗꓸ ꓚꓵ ꓖꓶ ꓕꓲ ꓗꓪ 1 ꓬꓳ-ꓦ ꓕꓳ ꓗꓪ ꓚꓳ ꓥ ꓟꓲ ꓖꓳ ꓡꓱ ꓡꓳꓸ ꓟꓳ ꓪ ꓓꓽ ꓥ꓿ ꓝꓮꓲ ꓕꓲ ꓘꓶꓽ ꓠꓬ ꓬ-ꓗꓴ ꓕꓳ ꓗꓪ ꓶꓻ ꓖꓶ ꓫꓵꓽ ꓐꓯ ꓔ꓿ 4 ꓕꓱ 17 ꓝꓲ ꓗꓪ ꓙꓲˍ ꓟ ꓬꓰ ꓠꓯꓹ ꓟ ꓢꓷꓸ ꓢꓲ ꓟꓽ ꓬꓰˍ ꓟ ꓟꓲ ꓝꓴꓲ ꓥ ꓖꓳ ꓡꓱ ꓐꓯ ꓔ꓿ ꓙꓲˍ ꓟ ꓬꓰ ꓠꓹ ꓕꓱ ꓟ ꓠꓽ ꓬꓰ ꓒꓬꓸ ꓟ ꓕꓱ ꓟ ꓠꓽ ꓬꓰ ꓠ ꓗꓹ ꓐꓯ ꓢꓲ ꓢꓷꓸ ꓥ ꓟꓲ ꓣꓳ ꓟꓽ ꓬꓰˍ ꓟ ꓠꓽ ꓟꓽ ꓬꓰˍ ꓟ ꓥ ꓟꓲ ꓝꓴꓲ ꓥ ꓐꓯ꓿ ꓕꓱ ꓟ ꓔꓯ ꓮ ꓔꓯ ꓤ ꓓꓴꓽ ꓙꓽ ꓠꓬꓲ ꓕꓽ ꓥꓳ ꓡꓰ ꓬꓲ ꓟꓽ ꓐ ꓡ ꓠꓴ ꓮꓸ ꓫꓵ ꓥ ꓐꓯ ꓕꓽ ꓬꓲ ꓟꓽ ꓐ ꓡ ꓪꓳ ꓫꓵꓽ ꓠꓽ ꓬꓲ ꓐ ꓡ ꓪꓳ ꓫꓵꓽ ꓖꓶ ꓞꓷꓹ ꓞꓷꓹ ꓡꓰ ꓬꓲ ꓚ ꓬꓲ ꓚ ꓟꓯꓹ ꓫꓵꓽ ꓙꓳˍ ꓖꓳ ꓟ ꓥꓳ ꓡꓰ꓿ ꓧꓪꓽ ꓗꓳ ꓓꓱꓽ ꓟꓲꓽ ꓕꓲ ꓫꓵꓽ ꓫꓵꓽ ꓬꓰˍ ꓟ ꓗꓪ ꓬꓲ ꓗꓴꓸ ꓔ ꓥ ꓟꓲ ꓟꓽ ꓬꓲ ꓐꓴˍ ꓟ ꓠꓲꓹ ꓟ ꓗꓪ ꓐꓰ ꓟꓽ ꓬꓲ ꓐ ꓡꓳꓸ ꓫꓵꓽ ꓖꓳ ꓡꓱ ꓙꓳˍ ꓥꓳ ꓡꓰ ꓐꓴˍ ꓟ ꓠꓲꓹ ꓟ ꓪꓴꓸ ꓓꓽ ꓖꓳ ꓡꓱ ꓫꓵꓽ ꓗꓪ ꓚꓳꓸ ꓥ ꓟꓲ ꓝꓴꓲ ꓒꓬꓱꓼ ꓡ ꓗꓴꓸ ꓟ ꓖꓳ ꓡꓱ ꓡꓳꓸ ꓟꓳꓻ ꓪ ꓓꓽ ꓐꓷ꓿ ꓔꓯ ꓗꓪ ꓮꓽ ꓢꓳ ꓝꓮꓲ ꓣꓳ ꓵ ꓗꓷ ꓟ ꓐꓰ ꓕꓲ ꓡꓰ ꓙꓲˍ ꓟ ꓬꓰ ꓠꓹ ꓟ ꓣꓳ ꓚꓲ ꓛꓬ ꓠꓬꓲ ꓢꓶꓽ ꓡꓱ ꓟꓳꓻ ꓠꓬꓹ ꓥꓳ ꓡꓰ ꓓꓴ ꓙꓽ ꓡ ꓖꓳ ꓡꓱ ꓥ ꓟꓲ ꓟꓽ ꓬꓰ ꓕꓽ ꓠꓽ ꓝꓴꓲ ꓔꓬ ꓐꓯˍ ꓟ ꓪꓴꓸ ꓟ ꓣꓳ ꓧꓪꓸ ꓛꓲ ꓓꓴ ꓔꓲ ꓥ ꓥꓳ ꓡꓰ꓿ ꓝꓮꓲ ꓕꓲ ꓫꓵꓽ ꓠꓬ ꓮ ꓠꓱ ꓟ ꓦꓬꓼ ꓠꓬꓲ ꓗꓪ ꓕꓳ ꓮ ꓡꓲ ꓥ ꓗꓷ ꓫꓵ ꓡꓳ ꓕꓳ ꓗꓪ ꓓꓳ ꓙꓰ ꓕꓳ 20 ꓕꓱ 14 ꓝꓲꓸ ꓗꓪ ꓖꓶ ꓮ ꓡꓲ ꓐꓯ ꓔ ꓐꓯ ꓓ꓿ ꓝꓴꓲ ꓔꓯ ꓟꓳꓸ ꓠꓬꓲ ꓟꓸ ꓟꓲ ꓗꓪ ꓢꓳ ꓝꓮꓲ ꓐꓯ ꓟ ꓟꓲ ꓝꓴꓲ ꓔꓯ ꓟꓳꓸ ꓠꓽ ꓟꓯꓸ ꓐꓯ ꓔ ꓪꓴꓸ ꓡꓰ ꓖꓶ ꓕꓲ ꓖ ꓕꓲ ꓘꓶꓽ ꓤ꓿ ꓓꓳ ꓙꓰ ꓕꓳ 20 ꓕꓱ 14 ꓝꓲꓸ ꓗꓪ ꓖꓶ ꓮ ꓡꓲ ꓐꓯ ꓐꓯ ꓠꓬꓲ ꓢꓴ ꓦꓲ ꓢꓲ ꓟ ꓔꓯ ꓛꓬꓻ ꓟ ꓖꓳ ꓟ ꓥ ꓟꓲ ꓝꓴꓲ ꓥ ꓐꓯ ꓥꓳ ꓡꓰ꓿ ꓬꓲ ꓦꓲ ꓢꓲ ꓟ ꓠꓬꓲ ꓢꓲ ꓦꓲ ꓢꓲ ꓟ ꓔꓯ ꓦꓲ ꓠꓲꓹ ꓙꓲˍ ꓟ ꓥꓳ ꓡꓰ ꓛꓬꓻ ꓟ ꓥ ꓠꓬ ꓦꓲ ꓢꓲ ꓒꓽ ꓙꓳˍ ꓢꓲ ꓢꓴ ꓠꓲꓸ ꓐꓯꓼ ꓔꓯ ꓢꓴ ꓔꓯ ꓥꓳ ꓡꓰ ꓠꓲꓹ ꓠꓴ ꓡꓯꓽ ꓘꓳˍ ꓟ ꓛꓬꓻ ꓟ ꓖꓳ ꓟ ꓟꓲ ꓦꓬꓼ ꓛꓳꓽ ꓧꓪ ꓢꓴ ꓥ ꓖꓳ ꓡꓱ ꓐꓯˍ ꓥꓳ ꓡꓰ꓿ ꓝꓴꓲ ꓔꓲ ꓥ ꓙꓳ꓿ ꓮ ꓠꓱ ꓟ ꓦꓬꓼ ꓠꓬꓲ ꓗꓪ ꓠꓬ ꓘꓶꓽ ꓫꓵꓽ ꓡꓳ ꓦꓬꓼ ꓠꓬꓲ ꓗꓪ ꓠꓬ ꓖꓳ ꓡꓱ ꓫꓵꓽ ꓥ ꓐꓽ ꓠꓬ ꓕꓲ ꓙꓳˍ ꓢꓰꓼ ꓩꓴ ꓫꓬꓼ ꓐꓷˍ ꓥꓳ ꓡꓰ꓿ ꓪꓴꓸ ꓔ ꓝꓮꓲ ꓕꓲ ꓫꓵꓽ ꓠꓬ ꓟ-ꓡ-ꓘꓶ ꓕꓳ ꓗꓪ ꓖꓶ 2 ꓕꓱ 15 ꓝꓲꓸ ꓗꓪ ꓡꓰ ꓐꓯˍ ꓐꓯ ꓠꓬ ꓤ ꓟꓶ ꓔꓯ ꓟꓽ ꓪꓴꓸ ꓘꓳ ꓠꓹ ꓟ ꓤ ꓟꓳ꓿ ꓕꓱ ꓟ ꓠꓬ ꓦꓲ ꓢꓲ ꓒꓽ ꓦꓲ ꓢꓲ ꓟ ꓙꓳ ꓢꓴ ꓔꓯ ꓐꓯ ꓔꓬ ꓫꓵꓽ ꓐꓯ ꓘꓶꓽ ꓔꓲ ꓥ ꓕꓱ ꓟ ꓖꓶ ꓥꓳ ꓡꓰ꓿ ꓤ ꓖꓴ ꓙꓳ ꓟꓽ ꓓ ꓟ ꓠꓬ ꓗꓪ ꓟꓸ ꓟꓲ ꓝꓲꓸ ꓕꓱ ꓝꓲꓸ ꓟ ꓔꓯ ꓛꓳꓽ ꓠꓬꓲ ꓓ ꓦꓲ ꓢꓲ ꓒꓽ ꓔꓯ ꓐꓯ ꓦ ꓥꓳ ꓡꓰ꓿ ꓖꓳ ꓡꓱ ꓥ ꓟꓲ ꓦꓲ ꓢꓲ ꓒꓽ ꓦꓲ ꓢꓲ ꓟ ꓐꓯ ꓕꓽ ꓠꓬ ꓤ ꓖꓴ ꓥ ꓡꓰ ꓥ ꓤ ꓟꓶ ꓥ ꓡꓰ ꓥ ꓪꓴꓸ ꓗꓪ ꓡꓰ ꓣꓳ ꓕꓲ ꓟ ꓔꓯ ꓛꓳꓽ ꓩꓴ ꓖꓶ ꓠꓬꓲ ꓖꓳ ꓡꓱ ꓡꓳꓸ ꓟꓳꓻ ꓪ ꓓꓻ ꓥꓳ ꓡꓰ꓿ ꓤ ꓟꓶ ꓔꓯ ꓟꓽ ꓪꓴꓸ ꓘꓳ ꓙꓰ ꓠꓹ ꓟ ꓤ ꓟꓳ ꓖꓳ ꓡꓱ ꓐꓯ ꓐꓯ ꓠꓲꓹ ꓫꓵˍ ꓟ ꓠꓬ ꓠꓴ ꓦꓲ ꓢꓲ ꓟ ꓠꓬꓲ ꓢꓲ ꓠꓱꓸ ꓐꓯꓼ ꓢꓴ ꓔꓯ ꓠꓱꓸ ꓐꓯꓼ ꓬꓲ ꓐꓽ ꓢꓴ ꓔꓯ ꓕꓽ ꓠꓲꓹ ꓠꓴ ꓡꓯꓽ ꓘꓳ ꓦꓬꓼ ꓛꓳꓽ ꓕꓽ ꓧꓪ ꓐꓯ ꓘꓶꓽ ꓟ ꓥ꓿ ꓦꓲ ꓢꓲ ꓟ ꓖꓶ ꓦꓲ ꓢꓲ ꓒꓽ ꓙꓳˍ ꓢꓲ ꓠꓱꓸ ꓐꓯꓼ ꓕꓲ ꓣꓳ ꓔꓯ ꓞꓳ ꓑ ꓤ ꓔꓯ ꓕꓽ ꓠꓲꓹ ꓛꓵꓽ ꓧꓳ ꓐꓯ ꓘꓶꓽ ꓟ ꓥ꓿ ꓮ ꓠꓱ ꓟ ꓦꓬꓼ ꓠꓬꓲ ꓗꓪ ꓠꓬ ꓖꓳ ꓡꓱ ꓫꓵꓽ ꓟꓳꓻ ꓐ ꓠꓬ ꓢꓳ ꓝꓮꓲ ꓐꓯ ꓗꓷ ꓟ ꓐꓰ ꓕꓲ ꓡꓰ ꓬꓸ ꓛꓲ ꓡꓳ ꓢꓰꓹ ꓫꓵꓽ ꓦꓬꓼ ꓠꓬꓲ ꓥ ꓐꓷ꓿ ꓝꓮꓲ ꓕꓲ ꓝꓲꓸ ꓠꓬ ꓡꓱꓽ ꓬꓰ ꓕꓳ 24 ꓕꓱ 16 ꓝꓲꓸ ꓗꓪ ꓥ ꓟꓲ ꓮ ꓡꓲ ꓐꓯ ꓔ ꓐꓯ ꓔ꓿ ꓮꓽ ꓟ ꓥ ꓟꓲ ꓬꓲꓼ ꓧꓳꓽ ꓧꓪꓽ ꓔꓯ ꓙꓱꓽ ꓢꓴ ꓠꓬ ꓫꓵꓻ ꓠ ꓗꓹ ꓥ ꓖꓳ ꓡꓱ ꓐꓯ ꓔ ꓥꓳ ꓡꓰ꓿ ꓙꓱꓽ ꓠꓴ ꓕꓲ ꓟ ꓖꓶ ꓝꓴꓲ ꓥ ꓐꓯ ꓠꓲꓹ ꓫꓵ ꓬꓰ ꓥꓳ ꓡꓰ꓿ ꓝꓴꓲ ꓪꓽ ꓒꓴꓽ ꓠꓬ ꓫꓵꓻ ꓟ ꓥ ꓣꓳ ꓟ ꓕꓳ ꓗꓪ ꓖꓳ ꓡꓱ ꓐꓱ ꓓꓯ ꓥꓳ ꓡꓰ꓿ ꓔꓯ ꓗꓪ ꓖꓶ ꓪꓴ-ꓢ ꓔꓯ ꓙꓱꓽ ꓟ ꓙꓱꓽ ꓟ ꓥ ꓟꓲ ꓪꓴꓸ ꓕꓽ ꓕꓲ ꓫꓵꓻ ꓝꓴꓲ ꓫꓬꓼ ꓐ ꓬꓸ ꓛꓲ ꓡꓳ ꓢꓰꓹ ꓬꓰ ꓐ ꓪꓴꓸ ꓕꓽ ꓦꓬꓼ ꓠꓬꓲ ꓗꓪ ꓕꓲ ꓟ ꓠꓬ ꓝꓴꓲ ꓪꓴꓽ ꓓꓲ ꓡꓰ ꓕꓽ ꓖꓳ ꓡꓱ ꓬꓲ ꓓꓳ ꓡ ꓟ ꓗꓪ ꓐꓰ ꓐꓯ ꓓꓳ ꓡ ꓟ ꓗꓪ ꓐꓰ ꓥꓳ ꓡꓰ ꓢꓰꓼ ꓩ ꓟ ꓖꓳ ꓡꓱ ꓡꓳꓸ ꓟꓳꓻ ꓪ ꓓ꓿ ꓝꓴꓲ ꓔꓯ ꓟꓳꓸ ꓐꓯ ꓕꓽ ꓠꓬ ꓖꓳ ꓡꓱ ꓮꓽ ꓟꓯꓹ ꓐꓯ ꓓꓴ ꓙꓳ꓿ ꓖꓳ ꓡꓱ ꓥ ꓟꓲ ꓝꓴꓲ ꓔꓯ ꓟꓳꓸ ꓬꓲ ꓪꓴꓸ ꓕꓲ ꓘꓶꓽ ꓐꓯ ꓟ ꓠꓬ ꓕꓲ ꓗꓪ ꓠꓽ ꓔ ꓢꓲ ꓠꓬꓲ ꓠꓬꓲ ꓘꓶꓽ ꓕꓲ ꓘꓶꓽ ꓠꓬ ꓖꓳ ꓐꓯ ꓣꓳ ꓝꓴꓲ ꓕꓱ ꓠꓬ ꓙꓳˍ ꓐꓯ ꓮ ꓡꓲ ꓢꓲ ꓠꓲ ꓪꓴ-ꓢ ꓟꓲꓽ ꓙꓬ ꓗꓪ ꓢꓲꓽ ꓛꓬ ꓡꓰ ꓓꓻ꓿ ꓖꓳ ꓟ ꓔꓯ ꓣꓳ ꓓꓴꓽ ꓙꓽ ꓠꓽ ꓟ ꓐꓱ ꓥꓳ ꓡꓰ ꓠꓬꓲ ꓘꓶꓽ ꓕꓲ ꓘꓶꓽ ꓗꓪ ꓠꓬ ꓝꓴꓲ ꓬꓰˍ ꓟ ꓔꓯ ꓟꓳꓸ ꓐꓯ ꓢꓲ ꓠꓬ ꓔꓯ ꓤ ꓐꓯ ꓠꓲꓹ ꓫꓵˍ ꓥ꓿ ꓟꓲ ꓠꓯ ཚོགས་ꓤ ꓮ ꓢꓳ ꓢꓯꓸ ꓪꓴꓸ ꓗꓪ ꓐꓯ ꓗꓷ ꓟ ꓐꓰ ꓕꓲ ꓡꓰ ཚོགས་ꓤ ꓮ ꓡꓲ ꓫꓵꓽ ཚོགས་ꓤ ꓠꓯꓸ ꓘꓴꓽ ꓗꓪ ꓟꓲ ꓝꓴꓲ ꓐꓲ ꓜꓲ ꓫꓵꓽ ꓕꓲ ꓣꓳ ꓟꓽ ꓙꓳ ꓝꓴꓲ ꓓꓰꓽ ꓙꓳˍ ꓥ ꓐꓯ ꓐꓯ ꓪꓴ-ꓢ ꓟꓲꓽ ꓙꓬ ꓢꓲ ꓗꓪ ꓮ ꓡꓲ ꓢꓲ ꓠꓲ ꓪꓴ-ꓢ ꓘꓳ ꓣꓴ ꓓꓻ ꓠꓽ ꓟ ꓐꓱ ꓮ ꓡꓲ ꓬꓰ ꓠ ꓔ ꓐꓯ ꓠꓴ ꓟꓸ ꓟꓲꓽ ꓪ ꓔꓯ ꓙꓳˍ ꓥꓳ ꓡꓰ ꓣꓳ ꓢꓲꓽ ꓫꓬ ꓕꓳ ꓪ ꓔꓲ ꓝꓴꓲ ꓬꓰˍ ꓟ ꓔꓯ ꓟꓳꓸ ꓢꓲꓽ ꓫꓬ ꓡꓰ ꓠꓽ ꓟ ꓐꓱ ꓕꓱ ꓟ ꓠꓽ ꓮ ꓡꓲ ꓬꓰ ꓠ ꓔ ꓐꓷˍ ꓐꓯ ꓕꓽ ꓠꓽ ꓬꓲ ꓠ ꓗꓹ ꓢ ꓢ ꓐꓯ ꓠꓬ ꓬꓲ ꓠ ꓗꓹ ꓖꓳ ꓡꓱ ꓮ ꓓꓲ ꓐꓯ ꓠ ꓔ ꓥꓳ ꓡꓰ꓿ ꓖꓳ ꓡꓱ ꓖꓳ ꓟ ꓔꓯ ꓟꓬꓽ ꓠꓬꓲ ꓔꓲ ꓢꓲꓽ ꓠꓽ ꓟ ꓐꓱ ꓠꓬ ꓣꓳ ꓕꓲ ꓦꓲ ꓡꓰ ꓕꓲ ꓦꓲ ꓗꓪ ꓥꓳ ꓡꓰ ꓣꓳ ꓦꓲ ꓗꓪ ꓢꓲꓽ ꓫꓬ ꓟꓲ ꓬꓲꓼ ꓤ ꓥꓳ ꓡꓰ ꓦꓲ ꓢꓲꓽ ꓠꓲ ꓥ ꓠꓬ ꓠꓬꓲ ꓐ ꓕꓲ ꓫꓵꓽ ꓫꓵꓽ ꓥꓳ ꓡꓰ ꓢꓲꓽ ꓠꓲ ꓡꓳ ꓗꓶꓸ ꓢꓲꓽ ꓠꓲ ꓦꓲ ꓘꓴꓽ ꓗꓪ ꓙꓳˍ ꓟ ꓗꓪ ꓙꓳ ꓫꓵꓽ ꓔꓯ ꓕꓲ ꓫꓵꓽ ꓫꓵꓽ ꓗꓪ ꓢꓲꓽ ꓫꓬ ꓟꓲ ꓬꓰˍ ꓟ ꓥꓳ ꓡꓰ ꓖꓳ ꓡꓱ ꓬꓲ ꓛꓲˍ ꓟ ꓐꓰ ꓕꓲ ꓡꓰ ꓦ ꓗꓪ ꓥ ꓟꓲ ꓖꓳ ꓡꓱ ꓔꓯ ꓣꓳ ꓚꓲ ꓛꓬ ꓠꓯꓸ ꓘꓴꓽ ꓗꓪ ꓣꓳ ꓦꓲ ꓗꓪ ꓢꓲꓽ ꓫꓬ ꓟꓲ ꓬꓲ ꓛꓲˍ ꓟ ꓐꓰ ꓕꓲ ꓡꓰ ꓦ ꓗꓪ ꓥ ꓟꓲ ꓢꓲꓽ ꓫꓬ ꓟꓲ ꓖꓳ ꓡꓱ ꓢꓲꓽ ꓫꓬ ꓡꓰ ꓠꓽ ꓟ ꓐꓱ ꓖꓳ ꓡꓱ ꓬꓲ ꓓꓴ ꓬꓲ ꓑꓶꓸ ꓪꓴ-ꓢ ꓡꓰ ꓣꓳ ꓔꓯ ꓖꓶ ꓔ ꓐꓷ꓿ ꓔ ꓑꓳꓸ ꓡ ꓢꓲ ꓥꓳ ꓡꓰ ꓣꓳ ꓦꓲ ꓗꓪ ꓢꓲꓽ ꓫꓬ ꓡꓰ ꓠꓽ ꓟ ꓐꓱ ꓣꓳ ꓚꓲ ꓛꓬ ꓟꓽ ꓢꓲꓽ ꓫꓬ ꓕꓽ ꓠꓬ ꓣꓳ ꓦꓲ ꓗꓪ ꓔꓬ ꓢꓴ ꓦꓲ ꓢꓲ ꓒꓽ ꓦꓲ ꓢꓲ ꓟ ꓟꓽ ꓢꓲꓽ ꓫꓬ ꓕꓽ ꓠꓬ ꓢꓴ ꓠꓲꓹ ꓐꓽ ꓗꓪ ꓚꓳ ꓡ ꓢꓲ ꓠꓲ ꓮ ꓠꓴ ꓦꓲ ꓟ ꓬꓲ ꓘꓶꓻ ꓡꓶꓽ ꓔ ꓐꓷ ꓛꓳꓽ ꓶ ꓟ ꓛꓳꓽ ꓟꓽ ꓙꓲˍ ꓟꓬ ꓢꓲꓽ ꓫꓬ ꓡ ꓢꓴ ꓠꓽ ꓟꓽ ꓙꓳˍ ꓥꓳ ꓡꓰ꓿ ꓪꓴꓸ ꓡꓰ ꓢꓲꓽ ꓫꓬ ꓡ ꓢꓴ ꓠꓽ ꓡꓳ ꓟꓲ ꓥꓳ ꓠꓲ ꓐꓯ ꓕꓽ ꓘꓹ ꓫꓸ ꓫꓸ ꓘꓹ ꓫꓸ ꓫꓸ ꓥꓳ ꓡꓰ꓿ ꓣꓳ ꓚꓲ ꓛꓬ ꓐꓯ ꓠꓲꓹ ꓫꓵˍ ꓟ ꓠꓬꓲ ꓣꓳ ꓚꓲ ꓛꓬ ꓔꓲ ꓢꓲꓽ ꓫꓬ ꓠꓽ ꓔ ꓥ꓿ ꓗꓳ ꓓꓵꓽ ꓔꓯ ꓡꓰ ꓣꓳ ꓚꓲ ꓛꓬ ꓐꓲ ꓐꓲ ꓢꓲꓽ ꓫꓬ ꓤ ꓟ ꓐꓰ ꓕꓲ ꓡꓰ ꓦꓲ ꓗꓪ ꓥ ꓟꓲ ꓖꓳ ꓡꓱ ꓢꓲꓽ ꓫꓬ ꓟ ꓢꓲꓽ ꓫꓬ ꓠ ꓗꓹ ꓟ ꓥꓳ꓿ ꓪꓴꓸ ꓓꓽ ꓖꓳ ꓟ ꓐꓰ ꓕꓲ ꓡꓰ ꓦ ꓗꓪ ꓥ ꓟꓲ ꓣꓳ ꓚꓲ ꓛꓬ ꓣꓳ ꓔꓱꓹ ꓔꓱꓹ ꓢꓲꓽ ꓫꓬ ꓡꓰ ꓠꓽ ꓟ ꓪꓴ-ꓢ ꓟꓽ ꓠꓲꓹ ꓩꓴˍ ꓟ ꓥꓳ ꓡꓰ꓿ ꓦ ꓗꓪ ꓟ ꓑꓶꓸ ꓛꓲ ꓝꓴꓲ ꓕꓱ ꓟ ꓔꓯ ꓢꓲꓽ ꓫꓬ ꓡꓰ ꓠꓽ ꓟ ꓣꓳ ꓚꓲ ꓛꓬ ꓔꓲ ꓧꓪꓸ ꓛꓲ ꓢꓲ ꓠꓲ ꓥꓳ ꓡꓰ ꓢꓯꓼ ꓕꓴ ꓢꓲ ꓠꓲ ꓢꓲꓽ ꓫꓬ ꓡꓰ ꓠꓽ ꓟ ꓬꓰ ꓠ ꓔ ꓐꓷ꓿ ꓖꓳ ꓟ ꓠꓬ ꓡꓰ ꓠ ꓔ ꓐꓯ ꓠꓬ ꓬꓲ ꓠ ꓔ ꓣꓳ꓿ ꓟ-ꓕꓲ ꓕꓳ ꓥꓪ ꓕꓱ 23 24 ꓗꓪ ꓠꓬ ꓖꓳ ꓟ ꓕꓲ ꓕꓱ ꓵ ꓢꓲ ꓡꓯ ꓥꓳ ꓡꓰ꓿ ꓟ-ꓕꓲ ꓕꓳ ꓥꓪ ꓕꓱ 23 24 ꓪ ꓕꓱ ꓡꓱ ꓐꓯ ꓔ꓿ ꓥꓪ ꓵ ꓩꓴ ꓡ ꓥꓳ꓿ ꓟ-ꓕꓲ ꓕꓳ ꓥꓪ ꓕꓱ 23 ꓕꓱ 24 ꓝꓲ ꓖꓳ ꓡꓱ ꓠꓬꓲ ꓔꓲ ꓖꓴ ꓗꓪ ꓠꓴ ꓔꓲ ꓓꓴ ꓔꓲ ꓐꓰ ꓬꓰ ꓔꓬ ꓕꓯ ꓠꓴ ꓬꓲꓼ ꓠꓴ ꓠꓬꓲ ꓕꓲ ꓣꓳ ꓠꓴ ꓔꓯ ꓠꓲꓹ ꓟ ꓫꓸ ꓖꓴ ꓙꓳˍ ꓟ ꓔꓯ ꓓꓴ ꓙ ꓛꓲ ꓡ ꓠꓬ ꓠꓴ ꓔꓲ ꓓꓴ ꓠꓬ ꓔꓲ ꓖꓴ ꓛꓲ ꓔꓲ ꓗꓪ ꓗꓷ ꓔ ꓬꓰ ꓢꓲ ꓬꓲ ꓔꓯ ꓧꓶꓸ ꓕꓯ ꓙꓰ ꓢꓲ ꓠꓬꓲ ꓬꓲ ꓐꓰ ꓧꓳꓹ ꓡꓯꓽ ꓘꓳ ꓖꓳ ꓡꓱ ꓐꓯ ꓔ꓿ ꓔꓯ ꓗꓪ ꓣꓳ ꓦ ꓕꓲ ꓒꓳꓹ ꓗꓪ ꓢꓲꓽ ꓫꓬ ꓡꓰ ꓠꓹ ꓟ ꓝꓴꓲ ꓬꓲ ꓠꓹ ꓟ ꓔꓯ ꓟꓳꓸ ꓥ ꓟꓲ ꓣꓳ ꓧꓪꓸ ꓛꓲ ꓙꓲꓽ ꓙꓳˍ ꓟ ꓔꓯ ꓗꓪ ꓐꓰ ꓡꓳꓸ ꓟꓳꓻ ꓪ ꓓ꓿ ꓮꓸ ꓫꓵ ꓡꓳꓸ ꓟꓳꓻ ꓪ ꓓ ꓐꓯ ꓠꓬꓲ ꓮ ꓢꓳ ꓝꓮꓲ ꓐꓯ ꓗꓷ ꓟ ꓐꓰ ꓕꓲ ꓡꓰ ꓪꓴꓸ ꓕꓲ ꓘꓶꓽ ꓗꓪ ꓐꓯ ꓗꓷ ꓟ ꓐꓰ ꓕꓲ ꓡꓰ ꓣꓳ ꓠꓬ ꓔꓯ ꓥꓳ ꓐꓯ ꓠꓬ ꓥꓪ ꓡꓰ ꓢꓴ ꓔꓯ ꓛꓬꓻ ꓡꓰꓳ꓿ ꓥ ꓠꓬ ꓕꓲ ꓣꓳ ꓡꓰ ꓥꓳ ꓡꓰ ꓢꓴ ꓤ ꓟꓶ ꓔꓯ ꓟꓽ ꓙꓲ ꓫꓵꓽ ꓟꓽ ꓢꓲꓽ ꓟꓽ ꓫꓬ ꓬꓰ ꓗꓳ꓿ ꓖꓳ ꓡꓱ ꓗꓷ ꓕꓯ ꓣꓳ ꓦꓲ ꓢꓲ ꓒꓽ ꓦꓲ ꓢꓲ ꓟ ꓙꓳ ꓢꓴ ꓠꓬꓲ ꓦꓲ ꓢꓲ ꓟ ꓔꓯ ꓬꓲ ꓙꓲꓽ ꓙꓳˍ ꓟ ꓦꓲ ꓢꓲ ꓒꓽ ꓔꓯ ꓬꓲ ꓙꓲꓽ ꓙꓳˍ ꓟ ꓟꓽ ꓬꓲ ꓬꓲ ꓢꓲ ꓪꓴ-ꓢ ꓔꓯ ꓡꓰ ꓪꓴ-ꓢ ꓥ ꓠꓽ ꓕꓱ ꓡꓱ ꓛꓬꓻ ꓡꓰꓳ ꓟ ꓖꓳ ꓟ ꓔꓯ ꓖꓳ ꓛꓬꓻ ꓣꓳ ꓟ ꓪꓴꓸ ꓡꓰ ꓬꓲ ꓠꓴ ꓖꓶ ꓝꓴꓲ ꓬꓲ ꓠꓴ ꓠꓽ ꓟꓽ ꓜꓳꓽ ꓐꓱ ꓫꓵꓽ ꓠꓽ ꓟꓽ ꓥ꓿ ꓖꓳ ꓡꓱ ꓖꓶ ꓖꓳ ꓟ ꓠꓬ ꓔꓯ ꓟꓽ ꓜꓳꓽ ꓢꓲ ꓐꓷ ꓔꓯ ꓗꓪ ꓡꓳꓸ ꓠꓬꓲ ꓓ꓿ ꓔꓯ ꓗꓪ ꓮ ꓢꓳ ꓝꓮꓲ ꓵ ꓗꓷ ꓟ ꓗꓪ ꓡꓰ ꓐꓯ ꓠꓴ ꓐꓰ ꓐꓯ ꓠꓲꓹ ꓫꓵˍ ꓟ ꓠꓬ ꓥꓳ ꓡꓰ ꓠꓴ ꓐꓰ ꓛꓴꓽ ꓙꓳ ꓡꓯꓽ ꓘꓳ ꓢꓴ ꓥ ꓠꓬ ꓪꓴꓸ ꓡꓰ ꓕꓲ ꓫꓵꓽ ꓫꓵꓽ ꓮ ꓡꓲ ꓥ ꓠꓲꓹ ꓟ ꓟꓽ ꓢ ꓓꓴ ꓙꓳˍ ꓐ ꓠꓬꓲ ꓪꓴ-ꓢ ꓦꓲ ꓗꓪ ꓔꓲ ꓖꓴ ꓥꓳ ꓡꓰ ꓔꓲ ꓖꓴ ꓗꓪ ꓠꓴ ꓔꓲ ꓐꓰ ꓡ ꓕꓯ ꓖꓳ ꓟ ꓟꓽ ꓔꓲ ꓔꓲ ꓢꓲ ꓖꓳ ꓗꓪ ꓛꓬꓹ ꓗꓷ ꓦꓲ ꓢꓲ ꓖꓳ ꓪꓴꓸ ꓡꓰ ꓐꓱ ꓓꓯ ꓥꓳ ꓡꓰ ꓖꓳ ꓕꓲ ꓟ ꓚ ꓧꓶꓸ ꓕꓯ ꓖꓲ ꓢꓲ ꓠꓲ ꓧꓳꓹ ꓡꓯꓽ ꓘꓳ ꓥꓳ ꓡꓰ ꓐꓯ ꓖꓳ ꓟ ꓬꓲ ꓟꓸ ꓟꓲ ꓠꓽ ꓪꓴꓸ ꓡꓰ ꓥ ꓥꓳ ꓡꓰ ꓮ ꓢꓳ ꓝꓮꓲ ꓐꓯ ꓟ ꓐꓰ ꓕꓲ ꓡꓰ ꓦꓲ ꓢꓲ ꓒꓽ ꓟ ꓡꓰ ꓠꓲꓸ ꓐꓯ ꓢꓴ ꓔꓯ ꓦꓲ ꓢꓲ ꓟ ꓟ ꓟꓽ ꓢꓷꓸ ꓢꓷꓸ ꓛꓬꓻ ꓡꓱ ꓫꓵꓽ ꓕꓲ ꓫꓵꓽ ꓙꓳˍ ꓡꓰ ꓠꓲ ꓬꓲ ꓚꓽ ꓐꓯ ꓕꓽ ꓦꓲ ꓢꓲ ꓟ ꓪꓰ ꓗꓳꓸ ꓙꓲꓽ ꓙꓳ ꓫꓵꓽ ꓦꓲ ꓢꓲ ꓟ ꓟ ꓔꓯ ꓟꓽ ꓒꓴꓽ ꓟꓽ ꓚ ꓢꓴ ꓝꓮꓲ ꓐꓯ ꓟ ꓐꓰ ꓗꓷ ꓫꓵꓽ ꓡꓳ ꓦꓬꓼ ꓠꓬꓲ ꓗꓪ ꓐꓰ ꓦꓲ ꓢꓲ ꓤ ꓟꓶ ꓙꓳˍ ꓢꓴ ꓢꓴ ꓔꓯ ꓛꓬꓻ ꓬꓰˍ ꓟ ꓥꓳ ꓡꓰ ꓖꓳ ꓡꓱ ꓟꓲ ꓣꓳ ꓬꓲ ꓕꓯ ꓦꓲ ꓢꓲ ꓟ ꓔꓯ ꓟꓽ ꓢꓷꓸ ꓡꓰ ꓝꓲ ꓥꓪ ꓕꓱ ꓡꓱ ꓛꓬꓻ ꓡꓰ ꓟ ꓦꓲ ꓢꓲ ꓟ ꓖꓽ ꓖꓶ ꓡꓰ ꓟ ꓖꓳ ꓡꓱ ꓟꓽ ꓐꓯ ꓐꓯ ꓪꓴ-ꓢ ꓔꓯ ꓓꓻ ꓣꓯꓼ ꓔꓱꓹ ꓔꓱꓹ ꓕꓱ ꓡꓰ ꓮ ꓡꓲ ꓥ ꓥꓪ ꓝꓴꓲ ꓖꓽ ꓖꓶ ꓡꓰ ꓟ ꓥꓪ ꓕꓱ ꓛꓬꓻ ꓣꓳ ꓟ ꓐꓯ ꓠꓴ ꓠꓽ ꓮ ꓔꓯ ꓮ ꓡꓲ ꓥ ꓟꓽ ꓕꓳ ꓕꓲ ꓢꓲ ꓐꓷ ꓐꓯ ꓠꓴ ꓗꓪ ꓚꓳ ꓢ ꓢ ꓖꓳ ꓡꓱ ꓡꓳ ꓟꓳ ꓓ꓿ ꓖꓳ ꓡꓱ ꓠꓬꓲ ꓣꓳ ꓧꓪ ꓛꓲ ꓠ ꓗꓹ ꓟ ꓠꓬ ꓚꓳ ꓒꓯꓹ ꓔꓯ ꓛꓬꓻ ꓬꓰ ꓐ ꓠꓬꓲ ꓚꓳ ꓒꓯꓹ ꓔꓯ ꓧꓶꓸ ꓕꓯ ꓠꓴ ꓔꓯ ꓥꓪ ꓕꓱ ꓡꓱ ꓛꓬꓻ ꓡꓰ ꓪ ꓦꓲ ꓢꓲ ꓒꓽꓳ ꓥ ꓠꓬ ꓦꓲ ꓢꓲ ꓟꓳ ꓕꓱ ꓡꓱ ꓛꓬꓻ ꓡꓰ ꓟ ꓖꓽ ꓖꓶ ꓡꓰ ꓟ ꓪꓴ-ꓢ ꓠꓲ ꓖꓽ ꓖꓶ ꓡ ꓠꓹ ꓟ ꓪꓽ ꓘꓴ ꓙ ꓡꓰ ꓟ ꓠꓴ ꓖꓶ ꓖꓽ ꓖꓶ ꓡꓰ ꓟ ꓖꓳ ꓡꓱ ꓐꓯ ꓓꓳ ꓢꓲ ꓪꓴ-ꓢ ꓔꓯ ꓕꓲ ꓧꓪ ꓣꓳ ꓬꓲ ꓠ ꓔꓳ ꓫꓵꓽ ꓕꓱ ꓡꓱ ꓗꓪ ꓐꓰ ꓕꓱ ꓡꓱ ꓡꓳ ꓟꓳ ꓪ ꓓ꓿ ꓣꓳ ꓪꓽ ꓘꓴ ꓧꓪ ꓛꓲ ꓠ ꓗꓹ ꓐꓷ ꓐꓯ ꓠꓴ ꓗꓪ ꓐꓰ ꓣꓳ ꓢꓳ ꓟꓳ ꓪ ꓓ ꓥ꓿ ꓕꓱ ꓟ ꓔꓯ ꓡꓳꓸ ꓠꓬꓲ ꓕꓯ ꓥ ꓟꓲ ꓪ ꓔꓲ ꓓ-ꓪꓴ ꓥ ꓟꓲ ꓐꓯ-ꓫꓲ-ꓐ ꓔꓯ ꓛꓬꓻ ꓡꓰ ꓕꓯ ꓠ-ꓔ-ꓠ ꓔꓬ ꓗꓪ ꓛꓲ ꓡ ꓢꓲ ꓖꓳ ꓡꓱ ꓐꓯ ꓟꓴ ꓖꓪ ꓕꓳ ꓶ ꓮ ꓡꓯ ꓟꓴ ꓖꓪ ꓕꓳ ꓶ 51 ꓕꓱ ꓠꓯꓸ ꓘꓴ ꓗꓪ ꓙꓳ꓿ ꓪ ꓔꓲ ꓓ-ꓪꓴ ꓥ ꓟꓲ ꓬꓲ ꓠꓬ ꓪ ꓔꓲ ꓐꓯ ꓟꓴ ꓗꓪ ꓥꓳ ꓡꓰ ꓖꓳ ꓡꓱ ꓑꓳ ꓗꓳ ꓓꓱ ꓦꓲ ꓠꓲ ꓙꓲ ꓟ ꓗꓪ ꓖꓳ ꓡꓱ ꓛꓬꓻ ꓡꓰ ꓢꓴ ꓬꓲ ꓖꓶ ꓖꓳ ꓡꓱ ꓫꓵ ꓕꓲ ꓣꓳ ꓥ ꓟꓲ ꓔꓯ ꓢꓲ ꓫꓬ ꓕꓳ ꓗꓪ ꓮ ꓟꓯꓹ ꓗꓪ ꓡꓳ ꓪ ꓓ ꓥꓳ ꓡꓰ ꓬꓲ ꓖꓶ ꓖꓳ ꓡꓱ ꓛꓬꓻ ꓡꓰ ꓕꓯ ꓖꓪ ꓖꓶ ꓣꓱꓽ ꓓꓳ ꓪ ꓢꓲ ꓪꓴ-ꓢ ꓔꓯ ꓖꓶ ꓪꓴꓸ ꓡꓰ ꓣꓳ ꓥ ꓟꓲ ꓪꓴꓸ ꓡꓰ ꓮ ꓡꓲ ꓥ ꓖꓶ ꓣꓱꓽ ꓠꓹ ꓟ ꓛꓬꓻ ꓣꓷꓠꓸ ꓠꓹ ꓟ ꓖꓳ ꓡꓱ ꓫꓵꓽ ꓥ ꓟ ꓔꓯ ꓖꓳ ꓟ ꓖꓳ ꓡꓱ ꓫꓵꓽ ꓔꓯ ꓟꓳꓸ ꓔꓯ ꓗꓪ ꓥ ꓟꓲ ꓐꓯ ꓔ ꓟ ꓔꓯ ꓣꓳ ꓢꓳ ꓟꓳ ꓪ ꓓꓻ ꓥ ꓐꓯ ꓠꓲꓹ ꓫꓵꓸ ꓫꓵꓽ ꓥ ꓥꓳ ꓡꓰ꓿ ꓮ ꓝꓮꓲ ꓟ-ꓕꓲ-ꓕꓳ 6 ꓕꓱ 12 ꓝꓲꓸ ꓠꓯꓸ ꓘꓴ ꓗꓪ ꓥ ꓟꓲ ꓮ ꓡꓲ ꓐꓯ ꓖꓳ ꓗꓪ ꓮ ꓡꓲ ꓐꓯ ꓔ ꓐꓷˍ ꓐꓯ ꓠꓬ ꓥꓪ ꓠꓴꓽ ꓔꓯ ꓛꓬꓻ ꓡ ꓢꓴ ꓔꓯ ꓥꓪ ꓠꓴꓽ ꓖꓽ ꓖꓶˍ ꓟ ꓡꓰ ꓐꓰ ꓥꓪ ꓠꓴꓽ ꓛꓬꓻ ꓗꓷ ꓟ ꓔꓯ ꓖꓽ ꓖꓶ ꓡꓯ ꓖꓳ ꓡꓱ ꓐꓯ꓿ ꓕꓱ ꓟ ꓟꓸ ꓟꓲ ꓝꓲꓸ ꓟ ꓔꓯ ꓣꓳ ꓡꓳ ꓟꓵꓽ ꓗꓪ ꓧꓪ ꓥꓳ ꓡꓰ ꓘꓴ ꓜꓲ ꓞꓳ ꓕꓲ ꓟ ꓡꓰ ꓕꓲ ꓟ ꓗꓪ ꓮꓽ ꓘꓶꓸ ꓑꓷꓹ ꓓ ꓪꓽ ꓘꓴ ꓓꓳ ꓓ ꓜꓲꓼ ꓓꓴ ꓬꓰ ꓓꓳ ꓓ ꓬꓲ ꓛꓬ ꓐꓯ ꓓ ꓕꓱ ꓟ ꓔꓯ ꓬꓲ ꓟꓸ ꓟꓲ ꓔꓯ ꓣꓳ ꓙꓲ ꓙꓲ ꓓꓴ ꓙꓽ ꓠꓬꓲ ꓕꓽ ꓡꓰ ꓗꓪ ꓔꓯ ꓥꓪ ꓠꓴꓽ ꓔꓯ ꓛꓬꓻ ꓡ ꓢꓴ ꓔꓯ ꓥꓪ ꓠꓴꓽ ꓖꓽ ꓖꓶˍ ꓟ ꓐꓰ ꓕꓲ ꓡꓰ ꓥꓪ ꓝꓴꓲ ꓔꓯ ꓖꓽ ꓖꓶ ꓡꓯ ꓖꓳ ꓡꓱ ꓐꓱ ꓫꓵꓽ ꓐꓯ ꓘꓶꓽ ꓙꓳ꓿ ꓪ ꓕꓽ ꓔꓯ ꓥꓪ ꓐꓯ ꓠꓬ ꓥꓪ ꓡꓰ ꓖꓪ ꓢꓴ ꓔꓯ ꓛꓬꓻ ꓢꓲ ꓠꓲ ꓢꓴ ꓔꓯ ꓕꓲ ꓫꓵꓽ ꓫꓵꓽ ꓞꓳ ꓢꓲ ꓠꓲ ꓖꓳ ꓬꓲ ꓟ ꓔꓯ ꓚꓵ ꓚꓵ ꓟꓽ ꓖꓽ ꓖꓶ ꓮꓽ ꓔꓳ ꓥꓳ ꓡꓰ ꓖꓳ ꓗꓪ ꓓꓰꓽ ꓖꓳ ꓡꓱ ꓐꓯ ꓔꓬ ꓐ ꓠꓬ ꓕꓱ ꓟ ꓥ ꓟꓲ ꓮꓽ ꓔꓳ ꓟꓷꓽ ꓠꓷꓹ ꓘꓶꓽ ꓓꓰꓽ ꓐꓯ ꓔꓬ ꓫꓵꓽ ꓕꓲ ꓫꓵꓽ ꓗꓷ ꓬꓰ ꓥꓳ ꓡꓰ꓿ ꓕꓱ ꓟ ꓔꓯ ꓣꓳ ꓙꓲ ꓙꓲ ꓓꓴ ꓙꓽ ꓔꓳ ꓮꓽ ꓔꓳ ꓔꓳ ꓦ ꓓꓽ ꓖꓼ ꓖꓶ ꓟꓸ ꓟꓲ ꓙꓳ ꓐꓯ ꓢꓲ ꓖꓶ ꓣꓳ ꓖꓶ ꓪꓴꓸ ꓡꓰ ꓐꓯ ꓓꓽ ꓖꓼ ꓖꓶ ꓟꓽ ꓔ ꓟ ꓔꓯ ꓡꓳꓸ ꓟꓳ ꓪ ꓓ ꓣꓳ ꓖꓶ ꓧꓪꓸ ꓛꓲ ꓓꓴ ꓙꓳ ꓐꓯ ꓘꓶꓽ ꓟ ꓠꓯꓸ ꓥꓳ ꓡꓰ꓿ ꓖꓳ ꓡꓱ ꓠꓬꓲ ꓐꓯ ꓠꓲꓹ ꓫꓵˍ ꓟ ꓠꓬ ꓢꓴ ꓔꓯ ꓛꓬꓻ ꓢꓴ ꓔꓯ ꓛꓬꓻ ꓢꓴ ꓟ ꓔꓯ ꓧꓶꓸ ꓕꓯ ꓣꓳ ꓝꓴꓲ ꓣꓷꓠꓸ ꓡꓯꓽ ꓘꓳ ꓢꓲ ꓠꓲ ꓪꓴ-ꓢ ꓟꓲꓽ ꓙꓬ ꓢꓲ ꓗꓪ ꓣꓳ ꓬꓲꓼ ꓟ ꓠꓬ ꓪꓴ-ꓢ ꓥ ꓟꓲ ꓠꓲꓹ ꓒꓴ ꓒꓴ ꓣꓳ ꓝꓴꓲ ꓣꓳ ꓘꓳ ꓣꓴ ꓖꓶ ꓡ ꓟ ꓔꓯ ꓖꓳ ꓡꓱ ꓬꓲ ꓚꓱꓹ ꓡꓳꓸ ꓟꓳ ꓪ ꓓꓽ ꓥ꓿ ꓣꓳ ꓝꓴꓲ ꓖꓽ ꓖꓶ ꓖꓶ ꓐꓯ ꓠꓴ ꓟ ꓔꓯ ꓖꓳ ꓡꓱ ꓡꓳꓸ ꓟꓳ ꓪ ꓓꓽ ꓥ ꓐꓯ ꓠꓴ ꓟ ꓠꓯꓸ ꓥꓳ ꓡꓰ꓿ ꓪ ꓓꓽ ꓝꓮꓲ ꓕꓲ ꓫꓵꓽ ꓠꓬ ꓝꓴꓲ ꓬꓲꓼ ꓟ ꓔꓯ ꓟꓳ 1 ꓣꓳ-ꓦ ꓕꓳ ꓗꓪ ꓔꓲ ꓥꓳ꓿ ꓮ ꓡꓲ ꓐꓯ ꓐꓯ ꓠꓬ 1 ꓣꓳ-ꓦ ꓕꓳ 1 ꓕꓱ 8 ꓝꓲꓸ ꓗꓪ ꓐꓰ ꓗꓳꓸ ꓑꓳ ꓡꓳꓸ ꓟꓳ ꓪ ꓓꓽ ꓣꓳ ꓝꓴꓲ ꓣꓳ ꓬꓲꓼ ꓠꓬ ꓪꓴ-ꓢ ꓠꓬ ꓝꓴꓲ ꓖꓽ ꓖꓶ ꓢꓲ ꓟꓽ ꓙꓲ ꓟꓽ ꓜꓳꓽ ꓟ ꓮꓽ ꓙꓵ ꓢꓲ ꓫꓬꓻ ꓡꓲ ꓝꓲ ꓠꓹ ꓟ ꓦ ꓡꓱ ꓐꓳˍ ꓟ ꓐꓰ ꓔꓱꓹ ꓜꓳꓽˍ ꓟ ꓥ꓿ ꓪꓴꓸ ꓡꓰ ꓐꓯ ꓪꓴ-ꓢ ꓠꓽ ꓣꓳ ꓝꓴꓲ ꓬꓲꓼ ꓕꓽ ꓠꓽ ꓖꓽ ꓖꓶ ꓖꓶˍ ꓥ꓿ ꓖꓳ ꓡꓱ ꓥ ꓟꓲ ꓮꓽ ꓢꓳ ꓝꓮꓲ ꓐꓯ ꓗꓷ ꓟ ꓗꓪ ꓬꓲ ꓕꓲ ꓙꓳ ꓙꓳ ꓣꓳ ꓥ ꓟꓲ ꓬꓲ ꓪ ꓡꓰ ꓠꓹ ꓟ ꓟ ꓣꓳ ꓧꓪ ꓛꓲ ꓠꓹ ꓔ ꓐꓷ ꓐꓯ ꓠꓴ ꓣꓳ ꓖꓳ ꓡꓱ ꓢꓳ ꓟꓳ ꓥ ꓓꓽ ꓥ꓿ ꓮ ꓕꓽ ꓪꓴ-ꓢ ꓟꓲꓽ ꓙꓬ ꓢꓲ ꓗꓪ ꓣꓳ ꓖꓳ ꓡꓱ ꓝꓴꓲ ꓬꓲꓼ ꓕꓯ ꓪꓴ-ꓢ ꓠꓽ ꓖꓽ ꓖꓶ ꓦ ꓡꓱ ꓐꓳ ꓐꓳ ꓦ ꓡꓱ ꓐꓳˍ ꓟ ꓐꓰ ꓔꓱꓹ ꓜꓳꓽˍ ꓟ ꓥ ꓖꓳ ꓡꓱ ꓐꓯˍ ꓟ ꓐꓰ ꓕꓲ ꓡꓰ ꓟꓴꓽ ꓖꓪ ꓕꓳ ꓗꓪ ꓥ ꓟꓲ ꓪꓴꓸ ꓡꓰ ꓔꓲ ꓡꓳꓸ ꓪ ꓓꓽ 32 ꓕꓱ 5 ꓝꓲꓸ ꓗꓪ ꓣꓳ ꓝꓴꓲ ꓬꓲꓼ ꓠꓬ ꓬꓲꓻ ꓧꓳꓽ ꓧꓪ ꓠꓽ ꓖꓽ ꓖꓶ ꓥꓳ꓿ ꓖꓳ ꓗꓪ ꓟꓲ ꓖꓳ ꓡꓱ ꓐꓯ ꓔ ꓟꓴꓽ ꓖꓪ ꓕꓳ 32 ꓕꓱ 5 ꓝꓲꓸ ꓟ ꓠꓯꓸ ꓘꓴ ꓗꓪ ꓪꓴꓸ ꓗꓪ ꓥ ꓟꓲ ꓣꓳ ꓝꓴꓲ ꓠꓬ ꓖꓳ ꓡꓱ ꓔꓲ ꓬꓲ ꓠꓹ ꓔ ꓮꓽ ꓢꓳ ꓝꓮꓲ ꓐꓯ ꓗꓷ ꓟ ꓐꓰ ꓕꓲ ꓡꓰ ꓦꓲ ꓘꓴ ꓗꓪ ꓕꓲ ꓠꓬꓲ ꓡꓰ ꓕꓲ ꓠꓬꓲ ꓢꓲꓽ ꓫꓬ ꓠꓹ ꓔ ꓟ ꓐꓰ ꓕꓲ ꓡꓰ ꓦ ꓕꓲ ꓒꓳꓹ ꓗꓪ ꓥ ꓟꓲ ꓕꓲ ꓠꓬꓲ ꓡꓰ ꓕꓲ ꓠꓬꓲ ꓣꓳ ꓠꓬ ꓓꓴꓽ ꓙꓽ ꓛꓰ ꓬꓰ ꓫꓸ ꓕꓱ ꓛꓰ ꓬꓰ ꓬꓲ ꓛꓰ ꓬꓰ ꓖꓳ ꓔ ꓟ ꓑꓶꓸ ꓓꓴ ꓦꓲ ꓗꓪ ꓕꓲ ꓠꓬꓲ ꓡꓰ ꓕꓲ ꓠꓬꓲ ꓢꓲꓽ ꓫꓬ ꓟ ꓐꓰ ꓕꓲ ꓡꓰ ꓦ ꓗꓪ ꓥ ꓟꓲ ꓖꓳ ꓡꓱ ꓢꓲꓽ ꓫꓬ ꓡꓰ ꓠꓹ ꓟ ꓠꓬ ꓬꓲ ꓶˍ ꓟ ꓕꓱ ꓟ ꓥ ꓐꓷ ꓐꓯ ꓠꓴ ꓗꓪ ꓐꓰ ꓣꓳ ꓢꓳ ꓟꓳ ꓪ ꓓꓽ ꓥ꓿ ꓦꓲ ꓘꓴꓽ ꓗꓪ ꓖꓶ ꓕꓲ ꓧꓪꓹ ꓢꓲꓹ ꓪꓴꓸ ꓓꓽ ꓠꓽ ꓦ ꓪꓴꓽ ꓧꓶ ꓕꓲ ꓫꓵꓽ ꓠꓽ ꓢꓲꓹ ꓟꓽ ꓛꓲ ꓣꓳ꓿ ꓦ ꓐ ꓕꓲ ꓟ ꓢꓲꓹ ꓟꓽ ꓛꓲ ꓣꓳ꓿ ꓪꓴꓸ ꓡꓰ ꓐꓱ ꓫꓵꓽ ꓠꓽ ꓮ ꓡꓲ ꓟ ꓦꓲ ꓮ ꓡꓲ ꓟꓽ ꓑ ꓙꓽ ꓠꓬꓹ ꓥꓳ ꓡꓰ꓿ ꓠꓯꓼ ꓠꓯꓼ ꓢꓲꓹ ꓗꓷ ꓡꓰ ꓦ ꓑꓸ ꓟꓳꓼ ꓡꓳ ꓕꓲ ꓢꓲꓽ ꓛꓬ ꓪ꓾ ꓟꓳꓼ ꓡꓳ ꓢꓲꓹ ꓗꓷ ꓡꓰ ꓟꓶ ꓘꓶꓽ ꓕꓲ ꓢꓲꓽ ꓛꓬ ꓪ ꓛꓬ ꓐꓲ ꓕꓲ ꓕꓴ ꓪꓴꓸ ꓡꓰ ꓔ ꓟꓽ ꓥꓳ ꓡꓰ ꓣꓳ ꓦꓲ ꓗꓪ ꓪꓴꓸ ꓟ ꓐꓰ ꓕꓲ ꓡꓰ ꓦ ꓕꓲ ꓒꓳꓹ ꓗꓪ ꓥ ꓟꓲ ꓪꓴ-ꓢ ꓟꓲꓽ ꓙꓰ ꓢꓴ ꓗꓪ ꓣꓳ ꓠꓽ ꓕꓲ ꓑꓹ ꓟ ꓮꓸ ꓫꓵ ꓟꓽ ꓐꓯ ꓟꓽ ꓪꓳꓹ ꓠꓬꓹ ꓖꓶ ꓢꓴ ꓔꓯ ꓟꓽ ꓙꓲ ꓟ ꓟꓽ ꓓꓴꓽ ꓙꓽ ꓖꓶ ꓟꓽ ꓐꓯ ꓩ ꓖꓶ ꓠꓲ ꓡꓯꓼ ꓒꓯꓹ ꓡꓰ ꓟꓽ ꓬꓰ ꓩ ꓖꓶ ꓠꓲ ꓟꓽ ꓙꓲ ꓠꓴ ꓠꓬꓲꓽ ꓠ ꓔꓲ ꓑ ꓥꓳ ꓡꓰ ꓕꓱ ꓡꓰ ꓟꓽ ꓙꓲ ꓠꓴ ꓔꓲ ꓠꓬꓲꓽ ꓠ ꓗꓹ ꓣꓳ ꓫꓵꓽ ꓥꓳ ꓡꓰ ꓗꓷ ꓬꓰ ꓥ꓿ ꓣꓳ ꓞꓳ ꓤ ꓠꓯꓸ ꓘꓴ ꓗꓪ ꓖꓳ ꓡꓱ ꓥ ꓟꓲ ꓣꓳ ꓔꓯ ꓪꓴ-ꓢ ꓡꓰ ꓬꓲ ꓙꓲ ꓖꓶ ꓮ ꓡꓲ ꓥ ꓕꓱ ꓟ ꓔꓯ ꓫꓬꓻ ꓡꓰ ꓠꓹ ꓟ ꓖꓶ ꓔ ꓟ ꓠꓬꓲ ꓣꓱꓽ ꓛꓰ ꓦꓬꓼ ꓠꓬꓲ ꓣꓳ ꓔꓯ ꓓꓴꓽ ꓙ ꓡꓲ ꓡ ꓠꓹ ꓟ ꓓꓴꓽ ꓙ ꓡꓲ ꓡ ꓠꓹ ꓟ ꓙ ꓡꓲ ꓡ ꓠꓹ ꓟ ꓬꓲ ꓝꓲꓸ ꓬꓲ ꓙꓲ ꓕꓱ ꓟ ꓖꓶ ꓔ ꓟ ꓑꓶꓸ ꓓꓴ ꓪꓴ-ꓢ ꓕꓯ ꓮꓽ ꓘꓶꓸ ꓫꓸ ꓟꓳ ꓐꓯ ꓠꓽ ꓔ ꓥ꓿ ꓕꓱ ꓟ ꓔꓯ ꓟꓳꓸ ꓐꓯ ꓕꓽ ꓟꓸ ꓒ ꓬꓰ-ꓫꓲ ꓬꓲ ꓠꓲ ꓐꓯ ꓔ ꓟ ꓠꓽ ꓣꓳ ꓔꓯ ꓬꓲ ꓠꓲ ꓮ ꓡꓲ ꓐꓯ ꓐꓯ ꓕꓽ ꓣꓳ ꓔꓯ ꓠꓽ ꓞꓳ ꓤ ꓕꓲ ꓫꓵꓽ ꓔꓯ ꓠꓽ ꓪꓴ-ꓢ ꓡꓰ ꓣꓱꓽ ꓛꓰ ꓟ ꓔꓲ ꓓꓴꓽ ꓙ ꓡꓲ ꓡ ꓠꓹ ꓟ ꓬꓲ ꓝꓲꓸ ꓙꓲ ꓟ ꓔꓲ ꓟꓽ ꓖꓶ ꓔꓳꓸ ꓫꓵꓽ ꓐꓯ ꓠꓽ ꓟꓲ ꓠꓯ ꓞꓳ ꓤ ꓠꓽ ꓮ ꓡꓲ ꓟ ꓡꓲ ꓪꓴ-ꓢ ꓟꓲꓽ ꓙꓬ ꓢꓲ ꓗꓪ ꓠꓽ ꓑꓲ ꓡꓲ ꓟꓽ ꓓ ꓠꓽ ꓔ ꓟ ꓪꓴꓸ ꓔ ꓠꓲ ꓥ ꓠꓽ ꓕꓱ ꓟ ꓔꓯ ꓪꓴꓸ ꓟ ꓔꓯ ꓓꓴꓽ ꓙꓽ ꓓꓴꓽ ꓙꓽ ꓢꓲ ꓪꓴ-ꓢ ꓔꓯ ꓮꓽ ꓘꓶꓸ ꓫꓸ ꓟꓳ ꓐꓯ ꓠꓬꓹ ꓟ ꓚꓵ ꓚꓵ ꓔꓲ ꓥꓳ ꓡꓰ ꓥꓪ ꓡꓰ ꓮꓽ ꓘꓶꓸ ꓓꓴꓽ ꓙꓽ ꓛꓲ ꓡ ꓟ ꓪꓴꓸ ꓟ ꓔꓯ ꓥꓳ ꓡꓰ ꓪꓴ-ꓢ ꓕꓲ ꓚꓵ ꓚꓵ ꓣꓳ ꓔꓯ ꓠꓽ ꓬꓲ ꓝꓲꓸ ꓙꓲ ꓤ ꓟ ꓔꓲ ꓥꓳ ꓡꓰ ꓠꓲꓹ ꓟ ꓡꓶꓸ ꓡ ꓠꓹ ꓟ ꓪꓴꓸ ꓟ ꓔꓯ ꓟꓽ ꓖꓶ ꓔꓳꓸ ꓫꓵꓽ ꓐꓯ ꓠꓽ ꓮ ꓡꓲ ꓥ ꓟꓲ ꓪꓴ-ꓢ ꓟꓲꓽ ꓙꓬ ꓢꓲ ꓗꓪ ꓠꓽ ꓥꓳ ꓡꓰ ꓑꓲ ꓡꓲ ꓟꓽ ꓓ ꓣꓱꓽ ꓛꓰ ꓟ ꓟꓽ ꓖꓶ ꓔ ꓐꓯ ꓠꓽ ꓢꓲ ꓒꓽ ꓬꓰ-ꓢꓴ ꓗꓪ ꓐꓰ ꓣꓳ ꓔꓯ ꓚꓱꓹ ꓔꓲ ꓟꓽ ꓫꓬꓹ ꓖꓶ ꓔ ꓐꓯ ꓠꓽ ꓮ ꓡꓲ ꓥ ꓟꓲ ꓟꓴꓽ ꓗꓪ ꓗꓪ ꓛꓲ ꓡꓰ ꓟꓽ ꓓ ꓐꓯ ꓠꓽ ꓔꓯ ꓖꓳ ꓡꓰ ꓡꓳꓸ ꓢꓷ ꓪ ꓓꓽ ꓥ꓿ ꓝꓮꓲ ꓬꓲ ꓟꓶ ꓕꓲ ꓘꓶꓽ ꓢ ꓘꓶꓽ ꓕꓲ ꓘꓶꓽ ꓗꓪ ꓖꓳ ꓐꓯ ꓝꓴꓲ ꓐꓰ ꓗꓷ ꓶ ꓠꓹ ꓟ ꓣꓳ ꓮ ꓡꓲ ꓬꓰ ꓠ ꓔ ꓐꓯ ꓟ ꓔꓯ ꓟꓳꓸ ꓥꓳ ꓡꓰ ꓕꓲ ꓮ ꓟꓶ ꓕꓲ ꓘꓶꓽ ꓤ ꓕꓲ ꓘꓶꓽ ꓤ ꓖꓳ ꓡꓱ ꓐꓯ ꓢꓲ ꓠꓲ ꓠꓽ ꓬꓰ ꓥꓳ ꓥ꓿ ꓝꓴꓲ ꓐꓰ ꓗꓳꓹ ꓞꓹ ꓠꓹ ꓟ ꓣꓳ ꓠꓬ ꓠꓬꓲ ꓘꓳ ꓡꓰ ꓕꓴ ꓕꓳ 6 ꓕꓱ 14 ꓝꓲꓸ ꓗꓪ ꓐꓰ 18 ꓝꓲꓸ ꓗꓪ ꓛꓲ ꓥꓳ ꓗꓪ ꓠꓯꓸ ꓘꓴ ꓗꓪ ꓙꓳ꓿ ꓝꓴꓲ ꓐꓰ ꓣꓳ ꓗꓷ ꓶ ꓠꓹ ꓟ ꓐꓰ ꓤ ꓟꓳ ꓠꓹ ꓟ ꓧꓪꓸ ꓛꓲ ꓠꓹ ꓟ ꓐꓰ ꓥꓳ ꓗꓪ ꓐꓯ ꓔ ꓟ ꓮ ꓡꓲ ꓐꓯ ꓔ ꓐꓷ ꓐꓯ ꓠꓬ ꓤ ꓟꓽ ꓥꓰ ꓠꓬꓲ ꓟꓽ ꓱ ꓔꓬ ꓥꓳ ꓡꓰ ꓟꓽ ꓦ ꓡꓱ ꓢꓴ ꓐꓰ ꓡꓽ ꓡꓲ ꓕꓽ ꓟꓯ ꓕꓱ ꓟ ꓠꓬ ꓦꓲ ꓘꓴꓽ ꓗꓪ ꓕꓴꓽ ꓟ ꓚꓱꓹ ꓔꓯ ꓖꓶ ꓐꓯ ꓔꓬ ꓫꓬꓼ ꓐꓴ꓿ ꓟꓽ ꓦ ꓡꓱ ꓢꓴ ꓐꓰ ꓡꓽ ꓡꓲ ꓕꓽ ꓟꓯ ꓐꓯ ꓠꓴ ꓠꓬ ꓦꓲ ꓢꓲ ꓒꓽ ꓦꓲ ꓢꓲ ꓟ ꓡꓯꓼ ꓒꓯꓹ ꓔꓽ ꓝꓸ ꓤ ꓐꓱ ꓠꓯ ꓥꓳ ꓡꓰ ꓦ ꓡꓱ ꓢꓴ ꓠꓬ ꓟꓽ ꓦ ꓡꓱ ꓢꓴ ꓔꓯ ꓕꓽ ꓣꓳ ꓤ ꓖꓳ ꓡꓱ ꓐꓯ ꓘꓶꓽ ꓟ ꓥꓳ ꓫꓬꓼ ꓫꓬꓼ ꓠꓬꓲ ꓐꓯ ꓠꓬ ꓖꓳ ꓡꓱ ꓐꓯ ꓦ ꓕꓲ ꓚꓱꓹ ꓗꓪ ꓘꓶꓻ ꓡꓶꓽ ꓓꓴ ꓙꓳ ꓡ ꓥ꓿ ꓝꓴꓲ ꓒꓬꓱꓼ ꓡ ꓗꓴ ꓥ꓿ ꓖꓳ ꓡꓱ ꓐꓯ ꓘꓶꓽ ꓟ ꓥ꓿ ꓮ ꓕꓽ ꓝꓮꓲ ꓕꓲ ꓘꓶꓽ ꓠꓬ ꓡꓰ ꓐꓯ ꓐꓯ ꓠꓬ ꓙꓵꓻ ꓫꓬꓹ ꓟ ꓐꓰ ꓥꓶˍ ꓟ ꓪꓽ ꓡꓯꓽ ꓘꓳ ꓓꓴ ꓮꓸ ꓫꓵ ꓙꓳˍ ꓡ ꓖꓳ ꓡꓱ ꓐꓯ ꓔ ꓣꓳ ꓔꓯ ꓠ ꓠꓬꓲ ꓘꓶꓽ ꓖꓳ ꓟ ꓠꓬ ꓣꓳ ꓠꓬꓲ ꓕꓽ ꓒꓳꓹ ꓖꓶ ꓓꓴ ꓘꓶꓽ ꓕꓲ ꓥ ꓥꓳ ꓡꓰ꓿ ꓙꓵꓻ ꓫꓬꓹ ꓟ ꓐꓰ ꓥꓶˍ ꓟ ꓠꓽ ꓪꓽ ꓡꓯꓽ ꓘꓳ ꓓꓴ ꓟꓽ ꓙꓳˍ ꓥꓳ ꓡꓰ꓿ ꓥꓳ ꓥ ꓟ ꓑꓳꓸ ꓓꓴ ꓝꓮꓲ ꓕꓲ ꓫꓵꓽ ꓠꓬ ꓠꓬꓲ ꓟꓳꓻ ꓓꓴˍ ꓐꓰ ꓠꓯ ꓞꓲꓽˍ ꓟ ꓙ ꓡꓯꓽ ꓘꓳ ꓓꓴ ꓟꓽ ꓙꓳˍ ꓖꓳ ꓡꓱ ꓐꓯ ꓔ ꓥꓳ ꓡꓰ꓿ ꓐꓯ ꓠꓲꓹ ꓫꓵˍ ꓟ ꓠꓽ ꓪꓴ-ꓢ ꓕꓲ ꓒꓳꓹ ꓗꓪ ꓠꓬ ꓠꓬꓲ ꓟꓳꓻ ꓓꓴ ꓥꓳ ꓡꓰ꓾ ꓠꓯ ꓞꓲꓽˍ ꓟ ꓠꓬ ꓝꓴꓲ ꓠꓯꓸ ꓘꓶꓽ ꓗꓪ ꓟ ꓖꓳ ꓟ ꓐꓰ ꓙ ꓡꓯꓽ ꓘꓳ ꓓꓴ ꓑꓶꓸ ꓟꓽ ꓙꓳˍ ꓐꓯ ꓘꓶꓽ ꓟ ꓐꓱ ꓫꓵꓽ ꓥ꓿ ꓝꓮꓲ ꓠꓬ ꓙꓲ-ꓢꓴˍ ꓐꓰ ꓢ-ꓓꓯ ꓕꓽ ꓡꓯꓽ ꓘꓳ ꓓꓴ ꓟꓽ ꓙꓳ ꓖꓳ ꓡꓱ ꓐꓯˍ ꓥꓳ ꓡꓰ꓿ ꓥꓳ ꓓꓰ ꓢ-ꓓꓯ ꓐꓰ ꓙꓲ-ꓢꓴ ꓠꓽ ꓮ ꓡꓲ ꓐꓰ ꓕꓽ ꓡꓯꓽ ꓘꓳ ꓓꓴ ꓬꓲ ꓚꓱꓹ ꓟꓽ ꓙꓳˍ꓿ ꓕꓽ ꓡꓯꓽ ꓘꓳ ꓓꓴ ꓬꓲ ꓚꓱꓹ ꓟꓽ ꓙꓳˍ ꓟ ꓑꓶꓸ ꓓꓴ ꓢꓲ ꓒꓽ ꓬꓰ-ꓢꓴ ꓡꓰ ꓢ-ꓓꓯ ꓔꓯ ꓧꓪꓸ ꓡꓰ ꓠꓹ ꓟ ꓬꓲ ꓚꓱꓹ ꓡꓯꓼ ꓐꓳ ꓔꓶꓸ ꓓꓴ ꓗꓪ ꓫꓵꓻ ꓗꓪ ꓛꓲ ꓢꓲ ꓒꓽ ꓬꓰ-ꓢꓴ ꓡꓰ ꓣꓳ ꓐꓱ ꓢꓯꓼ ꓟꓬ ꓖꓶ ꓗꓷ ꓟ ꓥꓳ ꓥꓳ ꓡꓰ꓿ ꓝꓮꓲ ꓠꓬ ꓦ ꓡꓱ ꓢꓴˍ ꓐꓰ ꓟꓽ ꓦ ꓡꓱ ꓢꓴ ꓐꓯ ꓡꓯꓽ ꓘꓳ ꓓꓴ ꓙꓳˍ ꓡ ꓖꓳ ꓡꓱ ꓔꓲ ꓣꓳ ꓔꓯ ꓠ ꓠꓬꓲ ꓦ ꓣꓳ ꓠꓲ ꓒꓳꓹ ꓖꓶ ꓓꓴ ꓥꓳ ꓟꓽ ꓙꓳˍ ꓥꓳ ꓡꓰ꓿ ꓖꓳ ꓡꓱ ꓥ ꓟꓲ ꓕꓲ ꓖꓶ ꓗꓪ ꓧꓪ ꓗꓳ ꓓꓱꓽ ꓟꓲꓽ ꓗꓪ ꓠꓬ ꓣꓳ ꓕꓲ ꓓꓶꓽ ꓬꓰ ꓠ ꓔꓳꓸ ꓫꓵꓽ ꓖꓶ ꓙꓳˍ꓿ ꓖꓳ ꓡꓱ ꓥ ꓟꓲ ꓟꓲ ꓑꓶꓸ ꓟꓲ ꓑꓶꓸ ꓗꓪ ꓐꓰ ꓕꓲ ꓓꓶꓽ ꓬꓰ ꓠ ꓗꓹ ꓬꓰ ꓟ ꓠꓬ ꓥꓳ꓿ ꓖꓳ ꓡꓱ ꓟꓲ ꓟꓲ ꓑꓶꓸ ꓗꓴꓸ ꓙꓲꓽ ꓟꓽ ꓙꓳ ꓫꓵꓽ ꓥꓳ ꓡꓰ꓿ ꓝꓴꓲ ꓒꓬꓱꓼ ꓡ ꓠ ꓗꓹ ꓫꓵꓽ ꓬꓲ ꓚꓱꓹ ꓐꓯ ꓠꓲꓹ ꓫꓵˍ ꓟ ꓠꓬ ꓖꓳ ꓡꓱ ꓫꓵꓽ ꓔꓯ ꓠꓬ ꓣꓳ ꓠꓬ ꓧꓪꓸ ꓛꓲ ꓙꓲꓽ ꓙꓳˍ ꓥ ꓐꓯ ꓠꓴ ꓕꓲ ꓗꓪ ꓐꓰ ꓣꓳ ꓖꓳ ꓡꓱ ꓢꓳ ꓟꓶ ꓪ ꓓꓽ ꓥ꓿ ꓖꓳ ꓡꓱ ꓥ ꓠꓬ ꓣꓳ ꓦ ꓡꓱ ꓢꓴ ꓪꓴ-ꓢ ꓤ ꓠꓱ ꓐꓴ ꓠꓬ ꓮ ꓡꓲ ꓟ ꓥ ꓟꓲ ꓧꓪꓸ ꓛꓲꓽ ꓢꓲ ꓠꓬꓲ ꓪꓴ-ꓢ ꓡꓰ ꓕꓱ ꓡꓱ ꓣꓳ ꓔꓯ ꓦꓬꓼ ꓠꓬꓲ ꓣꓱꓽ ꓛꓰ ꓦꓬꓼ ꓠꓬꓲ ꓖꓶ ꓔ ꓕꓽ ꓠꓲꓹ ꓡꓶꓸ ꓢꓲꓽ ꓡꓶꓸ ꓢꓲ ꓮꓽ ꓢꓳ ꓝꓮꓲ ꓐꓯ ꓪ ꓡꓰ ꓢꓲꓽ ꓫꓬ ꓟꓲꓽ ꓬꓰ ꓠ ꓗꓹ ꓟ ꓣꓳ ꓠꓯꓸ ꓘꓴ ꓗꓪ ꓪꓴ-ꓢ ꓟꓽ ꓠꓲꓹ ꓒꓴˍ ꓟ ꓝꓴꓲ ꓔꓯ ꓕꓲ ꓠꓬꓲ ꓗꓳꓸ ꓑꓳꓸ ꓕꓲ ꓠꓬꓲ ꓥꓳ ꓡꓰ ꓢꓲꓽ ꓫꓬ ꓡꓰ ꓝꓲ ꓢꓲ ꓠꓬꓲ ꓪꓴ-ꓢ ꓠꓲꓹ ꓒꓴˍ ꓟ ꓠꓯꓸ ꓘꓴ ꓗꓪ ꓪꓴ-ꓢ ꓟꓽ ꓠꓲꓹ ꓒꓴˍ ꓟ ꓠꓲꓹ ꓐꓬꓱꓽ ꓢꓲ ꓐꓬꓱꓽ ꓕꓲ ꓫꓵꓽ ꓫꓵꓽ ꓔꓯ ꓣꓳ ꓟꓽ ꓣꓱꓽ ꓙ ꓪ ꓡꓰ ꓠꓹ ꓟ ꓥꓳ ꓡꓱ ꓧꓪꓸ ꓛꓲꓽ ꓢꓲ ꓠꓬꓲ ꓦꓬꓼ ꓠꓬꓲ ꓗꓳꓸ ꓕꓯ ꓠꓬ ꓣꓳ ꓠꓬ ꓕꓲ ꓠꓬꓲ ꓗꓳꓸ ꓑꓳꓸ ꓕꓲ ꓠꓬꓲ ꓝꓲ ꓓꓴ ꓒꓳ-ꓡꓳ ꓡꓰ ꓐꓯˍ ꓟ ꓐꓰ ꓕꓲ ꓡꓰ ꓦ ꓕꓲ ꓒꓳꓹ ꓗꓪ ꓬꓲ ꓠꓬꓲ ꓐꓲ ꓜꓲꓼ ꓣꓳ ꓟꓽ ꓐꓯˍ ꓟ ꓬꓲ ꓖꓳ ꓘꓶꓻ ꓛꓲ ꓦ ꓕꓲ ꓒꓳꓹ ꓗꓪ ꓪꓴꓽ ꓟꓴ ꓢꓴ ꓟꓸ ꓒ ꓓꓽ ꓟ ꓕꓲ ꓣꓳ ꓥ ꓐꓯˍ ꓟ ꓥꓳ ꓡꓰ ꓥꓪ ꓔꓷꓹ ꓓꓰ ꓗꓪ ꓔꓷꓹ ꓔꓬ ꓢꓶꓽ ꓥ ꓟꓽ ꓔꓷꓹ ꓡꓳ ꓬꓰ ꓢꓶꓽ ꓬꓲ ꓡꓰ ꓖꓳ ꓡꓱ ꓐꓯˍ ꓣꓳ ꓥ ꓟꓲ ꓖꓳ ꓡꓱ ꓢꓲ ꓒꓽ ꓠꓯꓸꓼ ꓗꓪ ꓣꓳ ꓠꓬ ꓔꓷꓹ ꓓꓰ ꓗꓪ ꓔꓷꓹ ꓔꓬ ꓢꓴ ꓓꓰꓽ ꓥ ꓟ ꓑꓶꓸ ꓓꓴ ꓕꓲ ꓠꓬꓲ ꓗꓳꓸ ꓑꓳꓸ ꓕꓲ ꓠꓬꓲ ꓦ ꓕꓲ ꓒꓳꓹ ꓗꓪ ꓥꓪ ꓚꓲ ꓛꓬ ꓟꓲ ꓠꓬꓲꓸ ꓠꓬꓲ ꓑ ꓙꓽ ꓢꓴ ꓐꓱ ꓶˍ ꓟꓲ ꓥꓪ ꓡꓰ ꓦ ꓕꓲ ꓒꓳꓹ ꓗꓪ ꓧꓪꓸ ꓛꓲ ꓓꓴ ꓟꓸ ꓟꓲ ꓕꓱ ꓟ ꓗꓪ ꓐꓰ ꓧꓪꓸ ꓛꓲ ꓓꓴ ꓒꓬꓱꓼ ꓡ ꓠꓹ ꓟ ꓮꓽ ꓙꓵ ꓢꓴ ꓔꓯ ꓢꓯꓼ ꓖꓶ ꓠꓲꓹ ꓫꓵˍ ꓟ ꓠꓬ ꓕꓱ ꓗꓪ ꓛꓲˍ ꓡꓰ ꓥꓳ꓿ ꓮꓽ ꓘꓶꓻ ꓫꓸ ꓟꓳ ꓪ꓿